ꓮꓽ ꓙꓵ ꓢꓴ ꓧꓪ ꓧꓪ꓾ ꓮꓽ ꓙꓵ ꓢꓴ ꓔꓯ ꓪꓴ-ꓢ ꓗꓪ ꓐꓰ ꓢꓲ ꓡꓲ ꓟ ꓟꓶ ꓝꓲ꓿ ꓮꓸ ꓓꓲ ꓒ ꓟ ꓢꓲ ꓒ ꓢ ꓠꓬꓲ ꓟꓶ ꓘꓶ ꓝꓲ ꓗꓪ ꓪꓴ-ꓢ ꓐꓯ ꓘꓶ ꓠ ꓠꓹ ꓠꓹ ꓟ ꓪꓴ-ꓢ ꓐꓯ ꓘꓶ ꓦ ꓜꓽ ꓓꓴ ꓔꓯ ꓟꓶ ꓢꓲ ꓢꓲ ꓧꓪ ꓗꓴ ꓓꓵ ꓮꓸ ꓠꓬꓲ ꓪꓴꓽ ꓧꓶꓸ ꓐꓯˍ ꓟꓲ ꓕꓲ ꓑꓹ ꓤ ꓠꓽ ꓗꓷ ꓔ ꓢꓲ ꓟ ꓥ꓿ ꓕꓱ ꓕꓲ ꓑꓹ ꓠꓬ ꓦ ꓜꓽ ꓓꓴ ꓠꓬ ꓟꓽ ꓜꓽ ꓟꓽ ꓓ ꓐꓯˍ ꓟ ꓔꓯ ꓢꓲ ꓫꓬ ꓟ ꓦ ꓡꓲ ꓣꓳ ꓠꓲꓹ ꓟ ꓠꓯꓸꓼ ꓗꓪ ꓡꓴ ꓔꓴ ꓖꓶˍ ꓟ ꓗꓪ ꓐꓰ ꓜꓲ ꓛꓲ ꓡ ꓢꓴ ꓮꓽ ꓙꓵ ꓢꓴ ꓠꓯꓸꓼ ꓗꓪ ꓪꓴ-ꓢ ꓡꓰ ꓦ ꓗꓪ ꓟꓬꓽ ꓠꓬꓲ ꓐꓶ ꓠꓬꓲ ꓢꓯꓼ ꓪꓽ ꓓꓽ ꓟ ꓟꓶ ꓝꓲ ꓐꓯ ꓠꓲꓹ ꓫꓵˍ ꓡꓳ ꓥ꓿ ꓮ ꓓꓲ ꓗ ꓚ ꓢꓲ ꓒ ꓢ ꓠꓬꓲ ꓟꓶ ꓘꓶ ꓝꓲ ꓗꓪ ꓬꓲ ꓙꓵꓹ ꓖꓶ ꓡ ꓢꓴ ꓣꓳ ꓟ ꓒ ꓔꓯ ꓖꓶ ꓮꓽ ꓘꓶ ꓫꓸ ꓟꓳ ꓥ꓿ ꓬꓲ ꓙꓵꓹ ꓕꓲ ꓟ ꓔꓳ ꓪ ꓟꓽ ꓓ꓿ ꓪꓴꓸ ꓟ ꓑꓶꓸ ꓓꓴ ꓠꓲ ꓮ ꓕꓯ ꓖꓴ ꓡ ꓕꓯ ꓘꓴ ꓣꓴ ꓠꓯꓹ ꓡꓳ ꓥ꓿ ꓪꓴꓸ ꓟ ꓑꓶꓸ ꓓꓴ ꓬꓲ ꓙꓵꓹ ꓕꓲ ꓟ ꓘꓶꓸ ꓒ ꓐꓯ ꓓꓴ ꓟ ꓔꓯ ꓟꓳ ꓠꓬꓲꓸ ꓟꓲ ꓟꓶ ꓘꓶ ꓣꓳ ꓪꓴ-ꓢ ꓐꓯ ꓘꓶ ꓗꓪ ꓐꓰ ꓢꓳ ꓙ ꓡꓯꓽ ꓘꓳ ꓠꓲꓹ ꓫꓵˍ ꓟ ꓟꓸ ꓟꓲ ꓠꓽ ꓠꓲ ꓪꓴ-ꓢ ꓟꓶ ꓘꓶ ꓜꓽ ꓜꓽ ꓓꓽ ꓟ ꓡꓲ ꓜꓽ ꓡꓲ ꓜꓽ ꓔꓯ ꓟꓳ ꓢꓳ ꓠꓲꓹ ꓫꓵˍ ꓥ꓿ ꓕꓲ ꓖ ꓕꓲ ꓘꓶ ꓪꓴꓸ ꓡꓰ ꓢꓳ ꓙ ꓥꓳ ꓥ꓿ ꓬꓲ ꓪꓴꓸ ꓕꓲ ꓜꓽ ꓟ ꓡꓳ ꓘꓹ ꓕꓳ ꓶ 14 ꓕꓱ 16 ꓝꓲꓸ ꓗꓪ ꓐꓰ 24 ꓝꓲꓸ ꓗꓪ ꓛꓲ ꓥ ꓠꓲ ꓵ-ꓩꓴ-ꓡ-ꓠꓲ ꓥ꓿ ꓬꓰ-ꓢꓴ ꓠꓽ ꓬꓲ ꓔꓯ ꓡ ꓞꓳ ꓕꓲ ꓣꓳ ꓠꓬ ꓜꓽ ꓓꓽ ꓟ ꓕꓲ ꓜꓽ ꓫꓬꓹ ꓢꓲ ꓣꓱꓽ ꓜꓽ ꓮꓽ ꓟꓬꓹ ꓘꓴˍ ꓡꓳ꓿ ꓜꓽ ꓜꓽ ꓚꓲ ꓛꓲ ꓡ ꓠꓬ ꓬꓲ ꓚꓳ ꓑꓸ ꓔꓯ ꓝꓲ ꓩꓴ ꓗꓷ ꓢꓲ ꓬꓲ ꓡꓲ ꓘꓴ ꓔ ꓟ ꓣꓱꓽ ꓜꓽ ꓔꓯ ꓡꓯꓸ ꓦ ꓮ ꓟꓶ ꓠꓬ ꓮꓸ ꓫꓵˍ ꓟꓲ ꓙꓽ ꓖꓶ ꓖꓴ ꓡꓰꓳ ꓐꓰ ꓐꓯ ꓖꓶ ꓬꓲꓼ ꓝꓲˍ ꓡꓳ꓿ ꓖꓳ ꓡꓱ ꓥ ꓟꓲ ꓬꓲ ꓪꓽ ꓮꓽ ꓙꓵ ꓢꓴ ꓠꓽ ꓕꓲ ꓣꓳ ꓗꓸ ꓠꓯꓸ ꓕꓲ ꓣꓳ ꓢꓸ ꓬꓲꓼ ꓔꓴ ꓡ ꓢꓲ ꓬꓲ ꓪꓴꓸ ꓕꓲ ꓣꓳ ꓠꓬ ꓥꓪ ꓦ ꓟꓲ ꓕꓲ ꓡꓯꓼ ꓪꓴꓻ ꓔ ꓠꓬꓲ ꓡꓳꓸ ꓠꓬꓲ ꓙꓰ ꓠ ꓗꓹ ꓡꓳ꓿ ꓮ ꓡꓲ ꓟꓽ ꓬꓰꓳ ꓖꓽ ꓖꓶ ꓡꓯ ꓐꓯˍ ꓡꓳ꓿ ꓝꓮꓲ ꓕꓲ ꓣꓳ ꓠꓬ ꓥꓪ ꓮꓸ ꓠꓬꓲꓽ ꓕꓲ ꓝꓱ ꓪꓴꓻ ꓔ ꓠꓬꓲ ꓥꓪ ꓜꓻ ꓫꓵꓽ ꓠꓬꓲ ꓙꓰ ꓠꓹ ꓟ ꓜꓻ ꓫꓵꓽ ꓠꓬꓲ ꓙꓰ ꓠꓲꓹ ꓫꓵˍ ꓡꓳ꓿ ꓥꓪ ꓔꓯ ꓖꓽ ꓖꓶ ꓡꓯ ꓐꓯˍ ꓡꓳ꓿ ꓠꓱꓸ ꓐꓯꓼ ꓕꓲ ꓣꓳ ꓠꓬ ꓥꓪ ꓜꓽ ꓟꓶ ꓘꓴ ꓗꓷ ꓠꓬꓲ ꓡ ꓟꓽ ꓐ ꓡꓳ ꓐꓯˍ ꓡꓳ꓿ ꓚꓳ ꓑꓸ ꓖꓳ ꓟ ꓬꓲꓼ ꓡ ꓢꓲ ꓕꓱ ꓟ ꓮꓽ ꓙꓵ ꓬꓲ ꓢꓲ ꓒꓽ ꓔꓯ ꓐꓯ ꓖꓶˍ ꓡꓳ꓿ ꓖꓳ ꓡꓱ ꓠꓬ ꓢꓲ ꓒꓽ ꓠꓽ ꓦꓲ ꓢꓲ ꓒꓽ ꓠꓽ ꓠꓲꓹ ꓟ ꓦꓶ ꓢꓲ ꓬꓲ ꓚꓳ ꓑꓸ ꓔꓯ ꓡꓳ ꓒꓱ ꓗꓪ ꓟ ꓙ ꓖꓴ ꓓꓽ ꓟ ꓗꓪ ꓐꓰ ꓙ ꓧꓹ ꓜꓽ ꓗꓪ ꓮꓸ ꓟꓲꓸ ꓙꓰ ꓢꓲ ꓞꓳ ꓫꓸ ꓐꓰ ꓛꓲ ꓐꓬ ꓡꓯꓼ ꓐꓬ ꓢꓴˍ ꓐꓰ ꓟꓬ ꓔꓶˍ ꓐꓰ ꓛꓲ ꓛꓳ ꓔꓯ ꓧꓳꓽ ꓔꓯꓹ ꓡꓯ ꓐꓯ ꓖꓶˍ ꓡꓳ꓿ ꓖꓳ ꓗꓸ ꓠꓯꓸ ꓚꓳ ꓑꓸ ꓡꓰ ꓢꓲ ꓒꓽꓳ ꓠꓴ ꓡꓰ ꓕꓳ ꓖꓶˍ ꓟ ꓮꓽ ꓙꓵ ꓬꓰ ꓓꓳ ꓡꓰꓳ꓿ ꓖꓳ ꓡꓱ ꓥ ꓟꓲ ꓠꓬꓲꓸ ꓠꓸ ꓖꓴ ꓙꓳˍ ꓢꓰꓽ ꓡꓳ ꓐꓯˍ ꓡꓳ꓿ ꓬꓲ ꓢꓲ ꓒꓽ ꓠꓬ ꓚꓳ ꓑꓸ ꓖꓳ ꓟ ꓔꓯ ꓥꓪ ꓦꓲ ꓗꓪ ꓔꓬ ꓐꓲ ꓡꓰ ꓠꓹ ꓟ ꓙ ꓖꓴ ꓙ ꓐꓽ ꓗꓪ ꓙꓰ ꓢꓲ ꓡ ꓞꓳ ꓔꓯ ꓟꓽ ꓓ ꓟꓽ ꓢ ꓧꓳꓽ ꓓꓴ ꓡꓯ ꓐꓯˍ ꓡꓳ꓿ ꓮ ꓡꓲꓳ ꓐꓯ ꓠꓬ ꓥꓪ ꓠꓴ ꓪꓽ ꓔꓯ ꓐꓯ ꓖꓶˍ ꓠꓬꓲ ꓧꓶꓸ ꓕꓯ ꓘꓴ ꓔ ꓟ ꓡ ꓞꓳ ꓮ ꓡꓲ ꓕꓲ ꓣꓳˍ ꓟꓲ ꓥꓪ ꓟꓶ ꓘꓶꓽ ꓜꓻ ꓢꓳꓽ ꓠꓬꓲ ꓪ ꓟꓽ ꓓ ꓐꓯˍ ꓡꓳ꓿ ꓕꓲ ꓗꓪ ꓣꓳ ꓠꓬꓲꓸ ꓟꓲ ꓟꓶꓽ ꓘꓶꓽ ꓝꓲ ꓗꓪ ꓪꓴ-ꓢ ꓐꓯ ꓘꓶ ꓗꓪ ꓐꓰ ꓢꓳ ꓙ ꓡꓯꓽ ꓘꓳ ꓢꓯꓼ ꓖꓶ ꓡꓯꓽ ꓘꓳ ꓡꓴꓹ ꓔꓴ ꓢꓯꓼ ꓖꓶ ꓡꓯꓽ ꓘꓳ ꓠꓲꓹ ꓫꓵˍ ꓟ ꓟꓸ ꓟꓲ ꓠꓬ ꓪꓴ-ꓢ ꓟꓶꓽ ꓘꓶꓽ ꓤ ꓬꓲ ꓪꓴꓸ ꓕꓲ ꓤ ꓟ ꓕꓲ ꓗꓪ ꓐꓯˍ ꓔꓯ ꓥꓳꓽ ꓕꓲ ꓗꓪ ꓑꓯꓽ ꓓꓽ ꓟ ꓔꓯ ꓥꓳꓽ ꓕꓲ ꓣꓳ ꓠꓲ ꓑꓯꓽ ꓢꓲ ꓒꓽ ꓕꓲ ꓣꓳ ꓠꓲ ꓡꓳ ꓑ ꓒ ꓕꓲ ꓣꓳ ꓞꓳ ꓐꓳ ꓒ ꓕꓲ ꓣꓳ ꓠꓲ ꓑꓯꓽ ꓓꓽ ꓟ ꓜ ꓫꓴ ꓑꓯꓽ ꓕꓲ ꓑꓯꓽ ꓬꓰˍ ꓐꓷˍ꓿ ꓕꓲ ꓟ ꓔꓯ ꓥꓳꓽ ꓜ ꓫꓴ ꓑꓯꓽ ꓕꓲ ꓑꓯꓽ ꓬꓰˍ ꓟ ꓗꓪ ꓘꓴ ꓔ ꓜ ꓫꓴ ꓑꓯꓽ ꓬꓰˍ ꓟ ꓗꓪ ꓡꓳ ꓑ ꓒ ꓟ ꓠꓲ ꓖꓶ ꓙꓳ ꓢꓴ ꓔꓯ ꓓꓰꓽ ꓘꓴˍ ꓐꓷˍ ꓟꓽ ꓙꓳ ꓢꓴ ꓔꓯ ꓟꓽ ꓘꓴ ꓥ꓿ ꓙꓳ ꓢꓴ ꓔꓯ ꓓꓰꓽ ꓘꓴˍ ꓐꓷ ꓢꓲ ꓠꓲ ꓮ ꓡꓲ ꓮ ꓡꓲ ꓘꓴ ꓔ ꓐꓷˍ ꓮ ꓡꓲ ꓐꓯˍ ꓐꓷˍ ꓐꓯ ꓠꓬꓲ ꓬꓲ ꓪꓴꓸ ꓕꓲ ꓣꓳ ꓠꓽ ꓠꓲ ꓥꓪ ꓦ ꓟꓲ ꓕꓲ ꓡꓯꓼ ꓪꓴ ꓔ ꓠꓬꓲ ꓥ꓾ ꓥ ꓦ ꓟꓲ ꓔꓯ ꓔꓱꓹ ꓠꓬꓲ ꓙꓽ ꓥꓳ꓾ ꓥ ꓦ ꓟꓲ ꓔꓯ ꓡꓳꓸ ꓠꓬꓲ ꓙꓽ ꓥꓳ꓾ ꓥꓪ ꓡ ꓟꓽ ꓐ ꓡꓳ꓾ ꓥꓪ ꓔꓯ ꓖꓽ ꓖꓶ ꓡꓯ ꓐꓯˍ꓿ ꓠꓬꓲ ꓣꓳ ꓕꓲ ꓣꓳ ꓠꓬ ꓡꓰ ꓐꓯˍ꓾ ꓥꓪ ꓮꓸ ꓠꓬꓲ ꓕꓲ ꓝꓲ ꓪꓴ ꓔ ꓠꓬꓲ ꓥꓪ ꓮꓸ ꓠꓬꓲ ꓟ ꓦ ꓟꓲ ꓗꓪ ꓟꓽ ꓫꓵꓽ ꓠꓬꓲ ꓙꓽ ꓥꓳ꓾ ꓜꓽ ꓠꓬꓲ ꓫꓵꓽ ꓙꓽ ꓥꓳ꓾ ꓥꓪ ꓡ ꓟꓽ ꓐ ꓡꓳ꓾ ꓥꓪ ꓔꓯ ꓖꓽ ꓖꓶ ꓡꓯ ꓐꓯˍ꓿ ꓢ ꓣꓳ ꓕꓲ ꓣꓳ ꓡꓰ ꓐꓯˍ꓾ ꓥꓪ ꓜꓽ ꓟꓶ ꓬꓲ ꓫꓵꓽ ꓘꓴ ꓗꓷ ꓠꓬꓲ ꓥꓪ ꓡ ꓟꓽ ꓐ ꓡꓳ꓾ ꓥꓪ ꓜꓽ ꓟꓶ ꓚꓰ ꓔ ꓔꓬ ꓪ ꓕꓱ ꓡꓱ ꓐꓯˍ꓿ ꓖꓳ ꓕꓯ ꓚꓳ ꓑꓸ ꓖꓳ ꓟ ꓠꓬ ꓠꓲꓹ ꓞ ꓬꓲ ꓙꓰ ꓢꓲ ꓠꓬꓲ ꓬꓲ ꓢꓲ ꓒꓽ ꓔꓯ ꓖꓳ ꓡꓱ ꓐꓯ ꓖꓶ ꓬꓰ꓾ ꓬꓲ ꓢꓲ ꓒꓽ ꓔꓯ ꓐꓯ ꓖꓶ ꓬꓰ ꓕꓽ ꓬꓲ ꓢꓲ ꓒꓽ ꓟ ꓠꓲꓹ ꓟ ꓦꓶ ꓔꓴ ꓡꓳ꓿ ꓮ ꓐꓶ ꓠꓴ ꓪꓽ ꓔꓯ ꓜꓽ ꓜꓽ ꓡꓯ ꓢꓲ ꓐꓯˍ ꓡꓯ꓾ ꓜꓽ ꓡꓯ ꓓꓳ ꓡꓯ ꓮꓸ ꓟꓲ ꓡ ꓢꓲ ꓐꓯˍ ꓡꓯ꓾ ꓬꓲ ꓒꓴꓽ ꓐꓶꓽ ꓢꓲ ꓪꓴꓽ ꓢꓲ ꓜꓽ ꓡꓯ ꓟꓽ ꓐꓯˍ ꓡꓯ ꓮꓸ ꓟꓲ ꓡ ꓕꓱ ꓐꓯˍ꓿ ꓖꓳ ꓕꓽ ꓬꓲ ꓢꓲ ꓒꓽ ꓖꓳ ꓟ ꓦꓶ ꓡ ꓢꓲ ꓠꓬꓲ ꓚꓳ ꓑꓸ ꓖꓳ ꓟ ꓔꓯ ꓮ ꓡꓲ ꓐꓯˍ ꓝꓮꓲ ꓕꓲ ꓧꓪ ꓝꓲ ꓩꓴ ꓢꓲ ꓡꓳ ꓒꓱ ꓙ ꓖꓴ ꓓꓽ ꓟ ꓗꓪ ꓐꓰ ꓙ ꓧꓹ ꓤ ꓗꓪ ꓮꓸ ꓟꓲ ꓙꓰ ꓞꓳ ꓫꓸ ꓐꓰ ꓛꓲ ꓐꓬ ꓡꓯꓼ ꓐꓬ ꓢꓴ ꓔꓯ ꓛꓲ ꓫꓳ ꓢꓴ ꓔꓯ ꓧꓳꓽ ꓔꓯꓹ ꓡꓯ ꓕꓱ ꓡꓱ ꓐꓯˍ꓿ ꓞꓳ ꓫꓸ ꓐꓰ ꓛꓲ ꓐꓬ ꓡꓯꓼ ꓐꓬ ꓢꓴ꓿ ꓮꓽ ꓠꓴ ꓢꓲ ꓒꓽ ꓬꓰ-ꓢꓴ ꓟꓲ ꓠꓯ ꓗꓪ ꓔꓬ ꓕꓯ ꓖꓶ ꓠꓻ ꓢꓴ ꓛꓲ ꓐꓬ ꓡꓯꓼ ꓐꓬ ꓟꓬ ꓔꓶ ꓛꓲ ꓫꓳꓸ ꓢꓴ ꓮꓽ ꓡꓲ ꓢꓲ ꓒꓽ ꓬꓰ-ꓢꓴ ꓔꓯ ꓡꓻ ꓥ꓿ ꓞꓳ ꓐꓳ ꓙꓽ ꓖꓴ ꓡꓯꓸ ꓕꓲ ꓣꓳ ꓡꓳꓽ ꓘꓹ ꓕꓳ ꓗꓪ ꓞꓲ ꓕꓱ ꓗꓪ ꓡꓰ ꓞꓳ ꓐꓳ ꓙꓽ ꓖꓴ ꓡꓯꓸ ꓕꓲ ꓣꓳ ꓟ ꓡꓰ ꓮ ꓡꓲ ꓐꓯ ꓖꓶ ꓠꓴ ꓙꓳˍ ꓟ ꓪꓴꓽ ꓗꓷ ꓢꓲ ꓞꓳ ꓫꓸ ꓔꓯ ꓐꓱ ꓖꓶ ꓐꓯ ꓕꓽ ꓞꓳ ꓐꓳ ꓙꓽ ꓖꓴ ꓡꓯꓸ ꓟ ꓡꓰ ꓠꓲꓹ ꓟ ꓫꓸ ꓢꓲ ꓠꓬꓲ ꓬꓲ ꓙꓰ ꓣꓳ ꓠꓲꓹ ꓟ ꓫꓸ ꓫꓸ ꓬꓲ ꓙꓰ ꓢꓲ ꓐꓯˍ ꓕꓯ ꓕꓲ ꓗꓪ ꓐꓯˍ ꓜꓻ ꓫꓴ ꓑꓯꓽ ꓓꓽ ꓟ ꓗꓪ ꓖꓶ ꓠꓲ ꓞꓳ ꓐꓳ ꓠꓽ ꓟꓽ ꓡ ꓐꓷˍ ꓛꓲ ꓐꓬ ꓡꓯꓼ ꓐꓬ ꓢꓴ ꓜꓻ ꓜꓽ ꓟꓽ ꓙꓳ ꓢꓴ ꓞꓳ ꓫꓸ ꓠꓲꓹ ꓟ ꓫꓸ ꓠꓲ ꓕꓲ ꓠꓬꓲ ꓐꓱ ꓶ ꓕꓲ ꓠꓬꓲ ꓟꓽ ꓙꓳ ꓢꓴ ꓠꓲꓹ ꓟ ꓫꓸ ꓢꓲ ꓠꓻ ꓜꓽ ꓒꓬꓽ ꓜꓽ ꓙꓳ ꓠꓬꓲ ꓠꓲꓹ ꓟ ꓫꓸ ꓔꓬ ꓢꓴ ꓕꓱ ꓕꓲ ꓜꓴꓻ ꓟ ꓔꓯ ꓘꓴꓻ ꓬꓰ ꓠꓲꓹ ꓢ ꓔꓷꓹ ꓘꓴꓻ ꓬꓰ ꓙ ꓖꓴ ꓙ ꓐꓽ ꓗꓪ ꓮ ꓡꓲ ꓟ ꓓꓲꓽ ꓙꓽ ꓔꓬ ꓮ ꓡꓲ ꓟ ꓛꓲ ꓫꓴꓸ ꓟꓬ ꓔꓶ ꓔꓬ ꓮ ꓡꓲ ꓕꓲ ꓪꓽ ꓙ ꓖꓴ ꓙ ꓐꓽ ꓗꓪ ꓔꓬ ꓔꓬ ꓢꓴ ꓮꓽ ꓙꓵ ꓔꓯ ꓘꓴꓻ ꓔꓯ ꓡꓯ ꓕꓱ ꓡꓱ ꓐꓯ ꓫꓵ ꓬꓲ ꓚꓳ ꓑꓸ ꓟ ꓔꓯ ꓪꓴꓸ ꓟ ꓦꓲ ꓢꓲ ꓒꓽ ꓟ ꓠꓲ ꓘꓴꓻ ꓩꓴ ꓘꓴꓻ ꓔꓯ ꓡꓯ ꓮ ꓟꓲ ꓐꓯꓳ꓿ ꓖꓳ ꓕꓯ ꓙꓰ ꓢꓲ ꓘꓴꓻ ꓬꓰꓳ ꓘꓴꓻ ꓬꓰ ꓪ ꓘꓴꓻ ꓕꓯ ꓚꓳ ꓑꓸ ꓖꓳ ꓟ ꓠꓬ ꓐꓯˍ ꓪꓴ ꓢꓲ ꓒꓽꓳ ꓠꓴ ꓐꓯˍ ꓟ ꓡꓰ ꓐꓰ ꓥꓪ ꓬꓰ ꓓꓳ ꓡꓰꓳ꓿ ꓖꓳ ꓡꓱ ꓖꓶ ꓠꓴ ꓦꓲ ꓗꓪ ꓔꓬ ꓖꓴ ꓙꓳˍ ꓢꓰꓽ ꓕꓱ ꓡꓱ ꓐꓱ ꓫꓵ ꓔꓬ ꓖꓴ ꓙꓳˍ ꓢꓰꓽ ꓥ꓿ ꓳ ꓐꓯ ꓮ ꓟꓲ ꓙꓰ ꓝꓮꓲ ꓕꓲ ꓧꓪ ꓕꓲ ꓗꓪ ꓦꓲ ꓗꓪ ꓔꓬ ꓐꓲ ꓡꓰ ꓠꓽ ꓟ ꓙ ꓖꓴ ꓙ ꓐ ꓗꓪ ꓡ ꓞꓳ ꓔꓯ ꓟꓽ ꓓ ꓟꓽ ꓢ ꓧꓳꓽ ꓔꓯ ꓡꓯ ꓕꓱ ꓡꓱ ꓐꓯꓳ꓿ ꓟꓽ ꓔꓬ ꓐꓲ ꓡꓰ ꓕꓽ ꓟꓽ ꓬꓰ ꓐ꓿ ꓢꓲ ꓒꓽ ꓬꓰ-ꓢꓴ ꓐꓹ ꓐ ꓪꓴ-ꓢ ꓠꓲꓹ ꓟ ꓫꓵ ꓖꓶ ꓔꓬ ꓟ ꓧꓪ ꓠꓲ ꓥꓳ꓿ ꓟꓴꓽ ꓗꓪ ꓟꓽ ꓔꓬ ꓐꓲ ꓕꓽ ꓬꓲ ꓠꓯ ꓠꓲ ꓞꓹ ꓐꓯ ꓟꓲ ꓠꓯ ꓡꓳꓹ ꓬꓰ ꓟ ꓦꓬꓼ ꓠꓲ ꓞꓹ ꓬꓲ ꓣꓳ ꓔꓯ ꓟꓽ ꓣꓳ ꓡ꓿ ꓔꓬ ꓐꓲ ꓡꓰ ꓗꓪ ꓛꓲ ꓔꓲ ꓬꓲ ꓠꓲ ꓟ ꓫꓵ ꓖꓶ ꓔꓬ ꓐ꓿ ꓕꓱ ꓟ ꓔꓯ ꓥꓳ ꓕꓱ ꓕꓲ ꓟ ꓗꓪ ꓐꓯ ꓕꓯ ꓖꓳ ꓟ ꓑꓶꓸ ꓓꓴ ꓠꓲ ꓮ ꓟꓶ ꓜ ꓢꓲ ꓒꓽ ꓟꓶ ꓘꓶ ꓜ ꓬꓲ ꓪꓴꓸ ꓕꓲ ꓜ ꓟ ꓠꓬ ꓣꓱꓽ ꓛꓰ ꓘꓹ ꓘꓶ ꓒꓴ ꓞꓹ ꓕꓯ ꓮ ꓟꓶ ꓣꓳ ꓕꓲ ꓜꓶꓻ ꓟ ꓥꓳ ꓫꓵ ꓣꓳ ꓕꓲ ꓜꓶꓻ ꓟ ꓕꓱ ꓕꓲ ꓞꓲꓼ ꓟ ꓢꓲ ꓒꓽ ꓬꓰ-ꓢꓴ ꓟꓽ ꓡ ꓕꓯ ꓣꓱꓽ ꓛꓰ ꓘꓹ ꓘꓶ ꓒꓴ ꓞꓹ ꓕꓯ ꓫꓱꓸ ꓤ ꓠꓲꓹ ꓘꓴˍ ꓟ ꓜ ꓣꓱꓽ ꓛꓰ ꓜ ꓬꓲ ꓪꓴꓸ ꓕꓲ ꓜ ꓟ ꓥ꓿ ꓮ ꓡꓲ ꓟ ꓖꓶ ꓡ ꓓꓽ ꓥ꓾ ꓞꓳ ꓐꓳ ꓞꓳ ꓫꓸ ꓖꓶ ꓡ ꓓꓽ ꓥ꓾ ꓛꓲ ꓫꓴ ꓟꓬ ꓔꓶ ꓖꓶ ꓡ ꓓꓽ ꓥ꓾ ꓝꓴꓲ ꓙꓳ ꓢꓴ ꓖꓶ ꓠꓲꓹ ꓞ ꓡꓯꓼ ꓮꓽ ꓓꓵ ꓙ ꓒꓳꓹ ꓬꓲꓼ ꓡꓯ꓿ ꓕꓱ ꓐꓯꓳ꓿ ꓛꓲ ꓫꓴ ꓟꓬ ꓔꓶ ꓝꓴꓲ ꓙꓳ ꓢꓴ ꓢꓯꓼ ꓐ ꓢꓴ ꓥꓪ ꓫꓵꓸ ꓟꓽ ꓥ ꓐꓰ ꓢꓲ ꓠꓲꓹ ꓟ ꓫꓸ ꓔꓬ ꓢꓴ ꓡꓯꓼ꓾ ꓝꓴꓲ ꓙꓳ ꓢꓴ ꓖꓶ ꓡꓯꓼ꓿ ꓥ ꓠꓽ ꓢꓲ ꓒꓽ ꓠꓲꓹ ꓘꓴ ꓣꓴ ꓟꓽ ꓒꓴ ꓓꓳ꓾ ꓥꓪ ꓠꓽ ꓝꓴꓲ ꓙꓳ ꓢꓴ ꓫꓬꓼ ꓥꓳ ꓫꓬꓼ ꓠꓲ ꓐꓰ ꓢꓲ ꓠꓲꓹ ꓟ ꓫꓸ ꓠꓬꓲ ꓔꓬ ꓢꓴ ꓖꓶ ꓮ ꓟꓲ ꓡꓯꓼ꓾ ꓮ ꓟꓲ ꓡꓯꓼ꓿ ꓢꓲ ꓒꓽ ꓡꓰ ꓘꓴ ꓣꓴ ꓓꓽ ꓥꓳ꓿ ꓮ ꓟꓲ ꓝꓴꓲ ꓣꓴ ꓠꓲꓹ ꓞ ꓡꓯꓼ꓿ ꓢꓲ ꓒꓽ ꓟꓶ ꓘꓶ ꓜ ꓬꓲ ꓪꓴꓸ ꓕꓲ ꓜ ꓟ ꓠꓬ ꓫꓱꓸ ꓤ ꓠꓲꓹ ꓡꓰ ꓘꓴˍ ꓟ ꓣꓱꓽ ꓛꓰ ꓦꓬꓼ ꓠꓬꓲ ꓙꓳˍ ꓟ ꓝꓲꓸ ꓗꓪ ꓫꓱꓸ ꓤ ꓠꓲꓹ ꓗꓪ ꓐꓰ ꓘꓴˍ ꓟ ꓬꓲ ꓪꓴꓸ ꓕꓲ ꓜ ꓣꓱꓽ ꓛꓰ ꓜ ꓐꓯ ꓓꓴ ꓟ ꓥ꓿ ꓬꓲ ꓪꓴꓸ ꓕꓲ ꓜ ꓟꓳ ꓟ ꓥꓳ꓿ ꓖꓳ ꓟ ꓑꓶꓸ ꓓꓴ ꓦꓲ ꓢꓲ ꓒꓽ ꓠꓲ ꓐꓯˍ ꓟ ꓥꓪ ꓡꓰ ꓘꓴ ꓔ ꓢꓴ ꓠꓬ ꓧꓶꓸ ꓕꓯ ꓗꓪ ꓘꓴ ꓔ ꓢꓴ ꓠꓽ ꓬꓲ ꓟꓶꓽ ꓗꓪ ꓗꓷ ꓡꓰˍ ꓥꓳ꓿ ꓬꓲ ꓟꓶꓽ ꓗꓪ ꓘꓴ ꓔ ꓢꓴ ꓠꓬ ꓧꓶꓸ ꓕꓯ ꓗꓪ ꓗꓷ ꓡꓰˍ ꓥꓳ ꓕꓱ ꓐꓯˍ꓿ ꓖꓳ ꓟ ꓑꓶꓸ ꓓꓴ ꓦ ꓑ ꓖꓳ ꓐꓳ ꓖꓳ ꓐꓳ ꓢꓴ ꓠꓬꓲ ꓕꓯ ꓬꓲ ꓪꓴꓸ ꓗꓪ ꓘꓴ ꓔ ꓢꓴ ꓮ ꓡꓲ ꓗꓷ ꓡꓰˍ ꓐꓯˍ ꓟ ꓔꓯ ꓗꓪ ꓡꓲ ꓘꓶꓽ ꓕꓲ ꓘꓶꓽ ꓗꓪ ꓡ ꓥꓳ ꓥ꓿ ꓕꓱ ꓟ ꓠꓬ ꓬꓲ ꓪꓴꓸ ꓕꓲ ꓘꓶꓽ ꓟ ꓕꓲ ꓗꓪ ꓟꓳꓸ ꓖꓶ ꓓꓴ ꓕꓳ ꓶ 22 ꓕꓱ 17 ꓝꓲ ꓗꓪ ꓐꓯˍ꓿ ꓢꓲꓽ ꓫꓬ ꓟ ꓦ ꓐꓲ ꓟꓯꓸ ꓡꓯꓸ ꓟ ꓡꓰ ꓡꓯꓼ ꓐꓯˍ ꓡꓳ꓿ ꓑ ꓙꓽ ꓢꓴ ꓔꓯˍ ꓟꓲ ꓡꓯꓼ ꓐꓯ ꓝꓲ꓾ ꓢꓲꓼ ꓢꓴ ꓔꓯˍ ꓟꓲ ꓡ ꓝꓲ꓾ ꓢꓯꓼ ꓟꓬ ꓬꓲꓻ ꓙꓬ ꓓꓳ ꓠꓲꓹ ꓫꓵ ꓢꓴ ꓔꓯ ꓠꓬ ꓬꓲ ꓒꓴꓽ ꓟꓽ ꓐꓶ ꓐꓶ ꓓꓳ ꓝꓲ꓿ ꓞꓳ ꓫꓸ ꓐꓰ ꓢꓯꓼ ꓐꓽ ꓢꓴ ꓗꓳꓹ ꓓꓵꓽ ꓗꓪ ꓔꓬ ꓟ ꓔꓬ ꓟꓽ ꓢ ꓢꓴ ꓮꓽ ꓙꓵ ꓠꓽ ꓝꓴꓲ ꓙꓳ ꓢꓴ ꓥ꓿ ꓮ ꓟꓶ ꓠꓲꓹ ꓞ ꓦꓬꓼ ꓠꓬꓲ ꓙꓳˍ ꓟ ꓝꓲꓸ ꓗꓪ ꓓꓳ ꓡꓯ꓾ ꓢꓯꓼ ꓟꓬ ꓬꓲꓻ ꓙꓬ ꓗꓪ ꓡꓯꓼ꓾ ꓢꓯꓼ ꓟꓬ ꓟꓶ ꓠꓲꓹ ꓫꓵ ꓢꓴ ꓮ ꓟꓲ ꓡꓯꓼ꓾ ꓢꓲ ꓒꓽ ꓠꓯꓸꓼ ꓗꓪ ꓮ ꓟꓲ ꓡꓯꓼ꓿ ꓕꓱ ꓡꓱ ꓘꓴ ꓔꓬ ꓟ ꓣꓳ ꓔꓯ ꓠꓬꓲꓸ ꓟꓲ ꓣꓳ ꓦꓬꓼ ꓠꓬꓲ ꓗꓪ ꓣꓱꓽ ꓛꓰ ꓦꓬꓼ ꓠꓬꓲ ꓕꓱ ꓕꓲ ꓡꓶꓸ ꓗꓪ ꓣꓳ ꓔꓯ ꓘꓴ ꓔꓬ ꓟ ꓥꓳ꓿ ꓖꓳ ꓟ ꓑꓶꓸ ꓓꓴ ꓞꓳ ꓐꓳ ꓠꓽ ꓟꓽ ꓡ꓾ ꓞꓳ ꓫꓸ ꓮꓸ ꓫꓵ ꓟꓽ ꓙꓳ ꓢꓴ ꓛꓲ ꓫꓳꓸ ꓟꓬ ꓔꓶ ꓢꓴ ꓥꓳ ꓡꓳꓸ ꓓꓴ ꓟꓽ ꓙꓳ ꓢꓴ ꓠꓽ ꓳ ꓐꓹ ꓐ ꓔꓲ ꓥꓪ ꓔꓯ ꓬꓲꓻ ꓙ ꓐ ꓡ ꓥꓳ ꓐꓯ ꓠꓲ ꓙꓲ ꓢꓲ ꓠꓬꓲ ꓢꓲ ꓒꓽ ꓬꓰ-ꓢꓴ ꓔꓯ ꓘꓳ ꓣꓴ ꓢꓴ ꓕꓱ ꓕꓲ ꓧꓳꓽ ꓟ ꓠꓬ ꓬꓲ ꓪꓴꓸ ꓕꓲ ꓜꓽ ꓗꓪ ꓜꓽ ꓟꓶ ꓢꓴ ꓘꓴꓻ ꓔ ꓟ ꓗꓪ ꓬꓲ ꓪꓴꓸ ꓕꓲ ꓜꓽ ꓟꓽ ꓡ ꓟꓲ ꓗꓸ ꓠꓯꓸ ꓗꓪ ꓘꓴꓻ ꓔ ꓢꓴ ꓛꓲ ꓫꓳꓸ ꓟꓬ ꓔꓶ ꓝꓴꓲ ꓙꓳ ꓢꓴ ꓠꓲꓹ ꓒꓳꓹ ꓠꓲꓹ ꓙꓰ ꓟ ꓡ ꓞꓳ ꓢꓲ ꓒꓽ ꓔꓯ ꓘꓳ ꓣꓴ ꓢꓴ ꓣꓱꓽ ꓛꓰ ꓠꓬ ꓠꓬꓲ ꓙꓳˍ ꓟ ꓝꓲꓸ ꓗꓪ ꓡ ꓢꓴ ꓮꓽ ꓙꓵ ꓔꓯ ꓢꓲ ꓒꓽ ꓬꓰ-ꓢꓴ ꓘꓳ ꓣꓴˍ ꓥ ꓐꓯˍ ꓟ ꓬꓲ ꓪꓴꓸ ꓕꓲ ꓜꓽ ꓖꓳ ꓟ ꓥꓳ ꓥ꓿ ꓬꓲ ꓪꓴꓸ ꓕꓲ ꓤ ꓠꓬ ꓣꓱꓽ ꓛꓰ ꓠꓬ ꓠꓬꓲ ꓕꓱ ꓕꓲ ꓡꓶꓸ ꓟ ꓥꓳ꓿ ꓣꓱꓽ ꓛꓰ ꓠꓬ ꓠꓬꓲ ꓕꓱ ꓕꓲ ꓡꓶꓸ ꓖꓴ ꓬꓯꓼ ꓠꓬ ꓣꓱꓽ ꓛꓰ ꓠꓬ ꓠꓬꓲ ꓡꓳꓹ ꓬꓰˍ ꓟ ꓢ ꓘꓪ ꓛꓲ ꓡ ꓥꓳ ꓥ꓿ ꓟꓶꓼ ꓘꓶꓼ ꓤ ꓐꓯ ꓕꓽ ꓠꓬ ꓟꓶꓼ ꓘꓶꓼ ꓥ ꓟ ꓑꓶꓸ ꓓꓴ ꓟꓶꓼ ꓘꓶꓼ ꓛꓲ ꓡ ꓕꓯ ꓤ ꓟ ꓑꓶꓸ ꓓꓴ ꓢ ꓘꓪ ꓛꓲ ꓡꓳ꓿ ꓙꓽ ꓖꓶ ꓢ ꓘꓪ ꓟꓽ ꓛꓲ ꓡ ꓕꓯ ꓠꓲꓹ ꓞ ꓟꓽ ꓟꓲ ꓕꓯ ꓠꓲꓹ ꓞ ꓤ ꓠꓲꓹ ꓞ ꓬꓰ ꓕꓱ ꓡꓱ ꓐꓱ ꓫꓵꓽ ꓥ꓿ ꓣꓱꓽ ꓛꓰ ꓠꓬ ꓠꓬꓲ ꓠꓬ ꓣꓳ ꓔꓯ ꓪꓴꓸ ꓟ ꓦꓬꓼ ꓠꓬꓲ ꓬꓲ ꓪꓴꓸ ꓕꓲ ꓤ ꓟ ꓣꓳ ꓠꓲꓹ ꓞ ꓠꓲꓹ ꓟ ꓡꓶꓸ ꓠꓲꓹ ꓡꓶꓸ ꓢꓲꓽ ꓡꓶꓸ ꓢꓲ ꓠꓬꓲ ꓟꓽ ꓟꓲ ꓬꓰ ꓕꓯ ꓢꓲ ꓒꓽ ꓠꓯꓸꓼ ꓗꓪ ꓓꓵꓽ ꓙ ꓒꓳꓹ ꓬꓲꓼ ꓡ ꓓꓴ ꓡꓰ ꓮ ꓡꓲ ꓕꓲ ꓣꓳ ꓮ ꓡꓲ ꓗꓪ ꓔꓬ ꓢꓴ ꓮꓸ ꓫꓵ ꓟꓴꓽ ꓗꓪ ꓔꓬ ꓢꓴˍ ꓟꓲ ꓣꓱꓽ ꓛꓰ ꓠꓬ ꓠꓬꓲ ꓕꓱ ꓟ ꓙꓳˍ ꓕꓯ ꓖꓼ ꓟꓶ ꓓꓹ ꓢꓰꓽ ꓕꓯ ꓢꓲ ꓒꓽ ꓟꓶ ꓘꓶꓽ ꓜꓽ ꓕꓯ ꓠꓲꓹ ꓞ ꓜꓽ ꓪ ꓡꓰ ꓠꓹ ꓟ ꓢꓲ ꓒꓽ ꓠꓯꓸꓼ ꓗꓪ ꓢꓲ ꓒꓽ ꓔꓯ ꓠꓲꓹ ꓞ ꓘꓳ ꓣꓴ ꓪ ꓡꓰ ꓠꓹ ꓟ ꓠꓲꓹ ꓡꓶꓸ ꓢꓲꓽ ꓡꓶꓸ ꓢꓲ ꓢꓲ ꓒꓽ ꓟꓲꓽ ꓙꓬ ꓗꓪ ꓧꓪꓸ ꓛꓲ ꓢꓲ ꓒꓽ ꓪꓴ-ꓢ ꓤ ꓠꓱ ꓒꓬꓱꓼ ꓡ ꓠꓹ ꓟ ꓣꓳ ꓪꓴ-ꓢ ꓟꓲꓽ ꓙꓬ ꓗꓪ ꓡ ꓓꓴ ꓬꓰ ꓡꓯ ꓥ꓿ ꓬꓲ ꓠꓲ ꓘꓹ ꓘꓶꓽ ꓒꓴ ꓔ ꓟ ꓣꓱꓽ ꓛꓰ ꓘꓹ ꓘꓶꓽ ꓟꓽ ꓝꓲ ꓗꓷ ꓟ ꓕꓲ ꓝꓲ ꓗꓪ ꓣꓳ ꓠꓬ ꓠꓲꓹ ꓞ ꓡꓯ ꓫꓱꓸ ꓤ ꓟ ꓣꓱꓽ ꓛꓰ ꓦꓬꓼ ꓠꓬꓲ ꓘꓹ ꓘꓶꓽ ꓟꓽ ꓝꓲ ꓗꓷ ꓕꓯ ꓪꓴ-ꓢ ꓫꓱꓸ ꓤ ꓟ ꓬꓲ ꓪꓴꓸ ꓕꓲ ꓤ ꓗꓪ ꓑꓯꓹ ꓟꓶ ꓢꓴ ꓣꓳ ꓬꓰ ꓡꓯ꓿ ꓣꓱꓽ ꓛꓰ ꓘꓹ ꓘꓶꓽ ꓒꓴ ꓞꓹ ꓕꓯ ꓠꓲꓹ ꓞ ꓡꓯ ꓠꓲꓹ ꓞ ꓡꓯ ꓐꓰ ꓪꓴꓸ ꓟ ꓮꓸ ꓫꓵ ꓡ ꓞꓳ ꓔꓯˍ ꓟꓲ ꓘꓴˍ ꓟ ꓬꓲ ꓪꓴꓸ ꓕꓲ ꓘꓶꓽ ꓢꓲ ꓒꓽ ꓟꓶꓽ ꓘꓶꓽ ꓜꓽ ꓥꓳ ꓟ ꓥꓳ ꓥ꓿ ꓠꓬꓲ ꓘꓶꓽ ꓕꓲ ꓘꓶꓽ ꓟꓶꓽ ꓘꓶꓽ ꓜꓽ ꓠꓬꓲ ꓜꓽ ꓕꓲ ꓜꓽ ꓠꓬ ꓢꓲ ꓒꓽ ꓬꓰ-ꓢꓴ ꓬꓲ ꓘꓶꓽ ꓫꓵꓼ ꓣꓳ ꓘꓴ ꓜꓲ ꓞꓳ ꓪꓽ ꓘꓴ ꓦꓲ ꓗꓪ ꓕꓲ ꓠꓽ ꓡꓰ ꓕꓲ ꓠꓽ ꓬꓲ ꓔꓬ ꓟ ꓥ ꓥ꓿ ꓢꓲ ꓒꓽ ꓬꓲ ꓫꓵꓽ ꓬꓲ ꓧꓪ ꓔꓯ ꓘꓴ ꓣꓴˍ ꓟ ꓥ꓿ ꓢꓲ ꓒꓽ ꓬꓲ ꓪꓴꓸ ꓕꓲ ꓜꓽ ꓗꓪ ꓜꓽ ꓟꓶ ꓢꓴ ꓢꓲ ꓒꓽ ꓔꓯ ꓙꓵꓻ ꓢꓲ ꓖꓳ ꓓꓱ ꓔꓲꓹ ꓟꓶ ꓢꓴ ꓬꓲ ꓟꓲ ꓔꓯ ꓙꓵꓻ ꓢꓲ ꓬꓲ ꓠꓯꓸꓼ ꓗꓪ ꓢꓯꓸ ꓔꓬ ꓢꓴ ꓬꓲ ꓔꓯ ꓘꓴ ꓣꓴ ꓢꓴ ꓖꓳ ꓓꓱ ꓔꓲꓹ ꓟꓶ ꓢꓴ ꓮꓽ ꓙꓵ ꓠꓬ ꓠꓬꓲ ꓤ ꓕꓲ ꓤ ꓢꓲ ꓒꓽ ꓬꓰ-ꓢꓴ ꓬꓲ ꓫꓵꓽ ꓬꓲ ꓧꓪ ꓔꓯˍ ꓟꓲ ꓘꓴ ꓣꓴ ꓓꓻˍ ꓡꓳ꓿ ꓢꓲ ꓒꓽ ꓬꓰ-ꓢꓴ ꓬꓲ ꓫꓵꓽ ꓬꓲ ꓧꓪ ꓔꓯ ꓬꓲ ꓔꓯ ꓘꓴ ꓣꓴ ꓢꓴ ꓢꓲ ꓒꓽ ꓬꓰ-ꓢꓴ ꓥꓪ ꓐꓱ ꓶ ꓫꓵꓻ ꓢꓲ ꓢꓯꓸ ꓡꓳ꓿ ꓟꓴꓽ ꓗꓪ ꓗꓪ ꓐꓰ ꓢꓲ ꓒꓽ ꓥꓪ ꓐꓱ ꓶ ꓪꓴ-ꓢ ꓡꓰ ꓖꓶ ꓡꓳ꓿ ꓡꓯꓼ ꓐꓳ ꓔꓶꓸ ꓔꓶ ꓗꓪ ꓫꓵꓻ ꓙ ꓗꓷꓳ꓿ ꓫꓵꓻ ꓙ ꓢꓲ ꓢꓯꓸ ꓡꓳ꓿ ꓥꓪ ꓐꓱ ꓶ ꓥꓳ ꓐꓯˍ ꓟ ꓔꓯ ꓙꓲ-ꓢꓴ ꓠꓬ ꓠꓬꓲ ꓤ ꓕꓲ ꓤ ꓢꓲ ꓒꓽ ꓟꓶ ꓘꓶꓽ ꓙ ꓘꓶꓽ ꓫꓵꓽ ꓑ ꓑ ꓕꓲ ꓟ ꓔꓯ ꓘꓴ ꓣꓴ ꓒꓴˍ ꓟ ꓥ ꓡꓳ ꓥ꓿ ꓬꓲ ꓪꓴꓸ ꓕꓲ ꓤ ꓗꓪ ꓟꓽ ꓜꓽ ꓝꓴꓲ ꓬꓰˍ ꓟ ꓗꓳ ꓓꓱ ꓔꓬ ꓟ ꓟꓽ ꓙꓳ ꓢꓲ ꓬꓲ ꓪꓴꓸ ꓕꓲ ꓤ ꓗꓪ ꓟꓽ ꓜꓽ ꓟꓶ ꓢꓴ ꓠꓬ 1 ꓘꓳ-ꓡꓲ-ꓕꓴ ꓕꓳ 11 ꓕꓱ 23 ꓗꓪ ꓐꓰ 25 ꓗꓪ ꓛꓲ ꓢꓲ ꓒꓽ ꓘꓶꓽ ꓫꓵꓽ ꓔꓯ ꓟꓽ ꓦꓰꓽ ꓓꓳ ꓡ ꓡ ꓮꓽ ꓔꓳ ꓔꓳ ꓜꓽ ꓔꓬ ꓐꓷˍ ꓠꓬ ꓝꓴꓲ ꓜꓽ ꓓꓳꓽˍ ꓟ ꓚꓲ ꓛꓬ ꓝꓴꓲ ꓜꓽ ꓓꓳꓽˍ ꓟ ꓥ ꓙꓳ꓿ ꓬꓲ ꓪꓴꓸ ꓕꓲ ꓤ ꓗꓪ ꓟꓽ ꓜꓽ ꓟꓶ ꓢꓴ ꓢꓲ ꓒꓽ ꓬꓰ-ꓢꓴ ꓔꓯ ꓟꓽ ꓘꓳ ꓣꓴ ꓢꓴ ꓠꓬ ꓠꓬꓲ ꓤ ꓕꓲ ꓤ ꓗꓪ ꓢꓲ ꓒꓽ ꓘꓶꓽ ꓫꓵꓽ ꓔꓯ ꓜꓽ ꓪ ꓟꓽ ꓓ꓿ ꓜꓽ ꓐꓷˍ ꓠꓬ ꓝꓴꓲ ꓜꓽ ꓓꓳꓽˍ ꓟ ꓥ ꓙꓳ꓿ ꓮꓽ ꓔꓳ ꓔꓳ ꓢꓲ ꓒꓽ ꓘꓶꓽ ꓫꓵꓽ ꓔꓯ ꓟꓽ ꓒꓵꓽ ꓒꓵꓽ ꓮꓽ ꓔꓳ ꓔꓳ ꓜꓽ ꓗꓷ ꓠꓬ ꓚꓲ ꓛꓬ ꓗꓳ ꓓꓵꓽ ꓔꓯ ꓛꓬ ꓟ ꓝꓴꓲ ꓟꓯꓻ ꓠ ꓗꓹ ꓡꓳ ꓕꓱ ꓡꓱ ꓐꓯ ꓐꓷˍ꓿ ꓖꓳ ꓟ ꓑꓶꓸ ꓓꓴ ꓬꓲ ꓪꓴꓸ ꓕꓲ ꓤ ꓗꓪ ꓜꓽ ꓟꓶ ꓢꓲ ꓫꓬꓹ ꓦꓵ ꓟꓶ ꓢꓴ ꓬꓲ ꓪꓴꓸ ꓕꓲ ꓤ ꓗꓪ ꓢꓲ ꓒꓽ ꓡꓰ ꓘꓴˍ ꓟ ꓔꓯ ꓑ ꓙꓽ ꓢꓲ ꓢꓲ ꓒꓽ ꓟꓲꓽ ꓙꓬ ꓗꓪ ꓡ ꓢꓴ ꓖꓳ ꓓꓱ ꓔꓲꓹ ꓟꓶ ꓢꓴ ꓙꓲ ꓢꓴ ꓢꓲ ꓒꓽ ꓡꓰ ꓘꓴˍ ꓟ ꓜꓽ ꓬꓲ ꓪꓴꓸ ꓕꓲ ꓤ ꓗꓪ ꓜꓽ ꓟꓶ ꓢꓴ ꓠꓬ ꓠꓬꓲ ꓤ ꓕꓲ ꓤ ꓗꓪ ꓢꓲ ꓒꓽ ꓘꓶꓽ ꓫꓵꓽ ꓔꓯ ꓖꓶ ꓜꓽ ꓪ ꓓꓻˍ ꓡꓳ꓾ ꓘꓳ ꓣꓴ ꓓꓻˍ ꓡꓳ ꓐꓰ ꓠꓬꓲ ꓘꓶꓽ ꓕꓲ ꓘꓶꓽ ꓢ ꓘꓶꓽ ꓕꓲ ꓘꓶꓽ ꓢ ꓤ ꓕꓲ ꓤ ꓢ ꓤ ꓕꓲ ꓤ ꓟ ꓠꓬ ꓚꓵ ꓚꓵ ꓠꓲꓹ ꓟ ꓚꓰꓼ ꓗꓪ ꓐꓰ ꓕꓲ ꓖꓶ ꓟꓬ ꓕꓲ ꓙ ꓠꓲꓹ ꓢꓲ ꓒꓽ ꓔꓯ ꓘꓳ ꓣꓴ ꓢꓴ ꓕꓱ ꓡꓱ ꓫꓵꓽ ꓠꓬ ꓟꓳꓸ ꓖꓶ ꓓꓴ ꓕꓳ ꓶ 19 ꓕꓱ 7 ꓝꓸ ꓙꓳ 9 ꓝꓲꓸ ꓗꓪ ꓛꓲ ꓣꓳ ꓠꓬ ꓠꓲꓹ ꓒꓴ ꓗꓹ ꓛꓲ ꓢꓲ ꓬꓲ ꓔꓯ ꓟꓲ ꓓꓳꓽ ꓖꓶ ꓡꓯ꓿ ꓮ ꓡꓲꓳ ꓐꓯ ꓠꓬ ꓮ ꓣꓳ ꓤ ꓔꓯ ꓝꓴˍ ꓟ ꓦꓬꓼ ꓠꓬꓲ ꓛꓲ ꓡꓺꓳ꓿ ꓬꓲ ꓟꓲ ꓡꓰ ꓟ ꓟꓲ ꓚꓲ ꓛꓬ ꓔꓯ ꓙꓽ ꓖꓶ ꓖꓴ ꓡꓰꓳ꓿ ꓢꓲꓽ ꓫꓬ ꓟ ꓐꓲ ꓐꓬꓱꓼ ꓡꓱꓼ ꓡꓱˍ ꓟ ꓣꓱꓽ ꓜꓶ ꓟꓶ ꓖꓪꓽ ꓓꓴ ꓬꓲ ꓔꓯ ꓖꓶ ꓗꓷꓳ ꓐꓯˍ ꓡꓳ꓿ ꓣꓱꓽ ꓜꓶ ꓟꓶ ꓕꓱ ꓟ ꓠꓬ ꓪꓴ-ꓢ ꓦ ꓡꓱ ꓢꓴ ꓐꓴ ꓡꓰ ꓙꓲˍ ꓟ ꓬꓲˍ ꓟ ꓙꓲ ꓫꓬ ꓟ ꓟꓲꓽ ꓔꓯ ꓖꓴˍ ꓡꓳ꓿ ꓟꓴꓽ ꓗꓪ ꓝꓲ ꓓꓴ ꓡꓰ ꓥꓪ ꓔꓯ ꓠꓴ ꓐꓳ ꓔ ꓮ ꓣꓳ ꓤ ꓬꓲ ꓤ ꓟꓶ ꓝꓴˍ ꓟ ꓟꓶ ꓘꓶ ꓜꓽ ꓜꓽ ꓠꓹ ꓟ ꓘꓴ ꓔ ꓢꓴ ꓠꓽ ꓶꓼ ꓙꓳ ꓫꓵꓸ ꓙꓳˍ ꓡꓳ ꓐꓯˍ ꓡꓳ꓿ ꓝꓮꓲ ꓬꓲ ꓡꓰ ꓥꓪ ꓔꓯ ꓕꓱ ꓟ ꓠꓬ ꓪꓴ-ꓢ ꓬꓲ ꓔꓱꓹˍ ꓟ ꓐꓯ ꓘꓶ ꓥ ꓡꓳ ꓐꓯˍ ꓡꓳ꓿ ꓔꓯ ꓕꓱ ꓕꓲ ꓘꓶꓽ ꓟ ꓠꓽ ꓮ ꓗꓷ ꓣꓳ ꓚꓬ ꓟ ꓕꓲ ꓘꓶꓽ ꓢ ꓘꓶꓽ ꓪꓴ-ꓢ ꓟꓶ ꓘꓶꓽ ꓜꓽ ꓢ ꓜꓽ ꓕꓲ ꓜꓽ ꓟ ꓠꓽ ꓮ ꓔꓲ ꓣꓳ ꓚꓬ ꓟ ꓗꓹ ꓛꓲ ꓠꓲꓹ ꓒꓴˍ ꓟ ꓜꓽ ꓓꓴ ꓟꓶ ꓘꓶꓽ ꓜꓽ ꓠꓲꓹ ꓒꓴ ꓗꓹ ꓛꓲ ꓟ ꓟꓶ ꓘꓶꓽ ꓜꓽ ꓮ ꓫꓵ ꓑꓶꓸ ꓓꓴ ꓠꓲꓹ ꓒꓴ ꓗꓹ ꓛꓲ ꓬꓲ ꓪꓴꓸ ꓕꓲ ꓜꓽ ꓡꓰ ꓜꓽ ꓪꓰ ꓪ ꓠꓬꓲ ꓜꓽ ꓡꓰ ꓕꓽ ꓜꓽ ꓪꓰ ꓪ ꓢ ꓜꓽ ꓕꓲ ꓜꓽ ꓟ ꓠꓽ ꓢꓲ ꓒꓽ ꓐꓲ ꓕꓲ ꓪꓺꓼ ꓔꓬ ꓢꓲ ꓠꓬꓲ ꓕꓲ ꓔꓴ ꓘꓳꓼ ꓪ ꓔꓲ ꓣꓳ ꓗꓹ ꓛꓲ ꓠꓲꓹ ꓢꓲ ꓒꓽ ꓐꓲ ꓕꓲ ꓪꓺꓼ ꓔꓬ ꓪˍ ꓟ ꓢꓲ ꓒꓽ ꓐꓲ ꓕꓲ ꓪꓺꓼ ꓙ ꓫꓴꓽ ꓪˍ ꓟ ꓕꓲ ꓪꓺꓼ ꓔꓬ ꓪˍ ꓟ ꓕꓲ ꓪꓺꓼ ꓜꓽ ꓪˍ ꓟ ꓠꓲꓹ ꓒꓴ ꓗꓹ ꓛꓲˍ ꓟ ꓟꓶꓽ ꓘꓶꓽ ꓜꓽ ꓮꓸ ꓓꓲꓽ ꓗꓹ ꓛꓲˍ ꓟ ꓟꓶꓽ ꓘꓶꓽ ꓜꓽ ꓥ꓿ ꓕꓱ ꓟ ꓗꓪ ꓮꓽ ꓔꓳ ꓦ ꓦ ꓐꓰ ꓥꓪ ꓠꓬꓲ ꓙꓲˍ ꓡꓳ꓾ ꓥꓪ ꓠꓬꓲ ꓪꓴ-ꓢ ꓜꓽ ꓠꓱ ꓥꓳ ꓐꓯ ꓢꓲ ꓠꓬꓲ ꓫꓵꓻ ꓟꓽ ꓓ꓾ ꓜꓽ ꓟꓶ ꓟꓽ ꓓ꓿ ꓢꓲ ꓒꓽ ꓟꓶꓽ ꓘꓶꓽ ꓜꓽ ꓢ ꓜꓽ ꓕꓲ ꓜꓽ ꓟ ꓗꓷ ꓣꓳ ꓚꓬ ꓮ ꓣꓳ ꓜꓽ ꓜꓽ ꓟꓶ ꓝꓴˍ ꓟ ꓑꓯꓽ ꓗꓪ ꓘꓴ ꓔ ꓢꓴ ꓠꓽ ꓶꓼ ꓙꓳ ꓫꓵꓸ ꓙꓳˍ ꓡꓳ꓿ ꓠꓬꓲ ꓟꓲ ꓠꓴ ꓥꓪ ꓡꓰ ꓮ ꓣꓳ ꓜꓽ ꓜꓽ ꓟꓶ ꓚꓴˍ ꓟ ꓑꓯꓽ ꓗꓪ ꓘꓴ ꓔ ꓢꓴˍ ꓡꓰ ꓥꓳ꓿ ꓘꓴ ꓔ ꓢꓴ ꓥ ꓟ ꓑꓶꓸ ꓓꓴ ꓕꓲ ꓗꓪ ꓕꓲ ꓜꓲꓼ ꓡꓳ ꓫꓵꓽ ꓥꓳ꓿ ꓪꓴ-ꓢ ꓐꓯ ꓘꓶ ꓠ ꓠꓽ ꓡ ꓫꓵꓽ ꓥꓳ꓿ ꓕꓲ ꓟ ꓐꓯ ꓙꓽ ꓕꓯ ꓪ ꓜꓲ ꓢꓲ ꓒꓽ ꓔꓯ ꓕꓲ ꓡꓰ ꓝꓲ ꓡꓯ꓿ ꓕꓲ ꓟ ꓐꓯ ꓙꓽ ꓕꓯ ꓪ ꓜꓲ ꓢꓲ ꓒꓽ ꓔꓯ ꓟꓬꓽ ꓠꓬꓲ ꓢꓲ ꓒꓽ ꓠꓯꓸꓼ ꓗꓪ ꓙꓵꓻ ꓠꓲꓹ ꓪꓴꓽ ꓡ ꓟꓳꓻ ꓡ ꓝꓲ ꓓꓴ ꓬꓲ ꓡꓯ ꓥ꓿ ꓕꓲ ꓗꓪ ꓣꓱꓽ ꓜꓲ ꓟꓶ ꓖꓪꓽ ꓓꓴ ꓖꓶ ꓙꓽ ꓖꓶ ꓓꓳ ꓡꓰꓳ꓿ ꓣꓱꓽ ꓜꓲ ꓟꓶ ꓖꓪꓽ ꓓꓴ ꓖꓶ ꓖꓶ ꓗꓷꓳ꓿ ꓟꓯꓸ ꓡꓰ ꓟ ꓔꓯ ꓖꓶ ꓗꓷꓳ ꓐꓯˍ꓿ ꓬꓰ-ꓢꓴ ꓫꓵꓽ ꓡꓰ ꓣꓳ ꓔꓯ ꓪꓴꓻ ꓗꓷꓳ꓿ ꓬꓰ-ꓢꓴ ꓪꓴ-ꓢ ꓬꓲ ꓤ ꓠꓴ ꓚꓵ ꓬꓰ ꓠꓽ ꓟ ꓣꓳ ꓔꓯ ꓢ ꓗꓷꓳ꓿ ꓣꓱꓽ ꓜꓲ ꓟꓶ ꓕꓱ ꓟ ꓠꓬ ꓪꓴ-ꓢ ꓦ ꓡꓱ ꓢꓴ ꓐꓴ ꓡꓰ ꓬꓲˍ ꓟ ꓙꓲˍ ꓟ ꓟꓲꓽ ꓔꓯ ꓖꓴˍ ꓡꓳ꓿ ꓕꓯ ꓙꓲˍ ꓟ ꓟꓲꓽ ꓬꓰ ꓢꓴ ꓟꓲ ꓠꓯ ꓗꓪ ꓢꓯꓸ ꓔꓬ ꓕꓯ ꓪꓴ-ꓢ ꓟꓲꓽ ꓬꓰ ꓢꓴ ꓔꓱꓹˍ ꓟ ꓔꓱꓹˍ ꓟ ꓗꓪ ꓞꓳ ꓙꓳ ꓢꓲ ꓔꓱꓹˍ ꓟ ꓪꓴ-ꓢ ꓟꓲꓽ ꓬꓰ ꓢꓴ ꓔꓯ ꓠꓽ ꓪꓴ-ꓢ ꓮ ꓣꓳ ꓜꓽ ꓜꓽ ꓟꓶ ꓚꓴˍ ꓟ ꓑꓯꓽ ꓗꓪ ꓕꓲ ꓡꓲꓹ ꓜꓽ ꓪ ꓥꓳ꓾ ꓕꓲ ꓡꓲꓹ ꓔꓬ ꓪ ꓥꓳ ꓐꓯ ꓐꓷˍ ꓠꓯ ꓪꓴ-ꓢ ꓟꓲꓽ ꓙꓲˍ ꓟ ꓟꓲꓽ ꓬꓰˍ ꓟ ꓗꓪ ꓖꓶ ꓮꓽ ꓘꓶꓸ ꓢꓯꓼ ꓕꓴ ꓠꓽ ꓔ ꓐꓷˍ ꓥ꓿ ꓮꓽ ꓘꓶꓸ ꓢꓯꓼ ꓕꓴ ꓡꓯ ꓬꓲ ꓪꓴꓸ ꓕꓲ ꓜꓽ ꓗꓪ ꓖꓶ ꓣꓳ ꓜꓽ ꓟꓶ ꓡꓰ ꓝꓲ ꓡꓯ ꓠꓲꓹ ꓞ ꓡꓯꓼ ꓟ ꓡꓯꓼ ꓟ ꓦꓬꓼ ꓠꓬꓲ ꓡꓳꓹ ꓣꓳ ꓟ ꓮ ꓟꓶ ꓬꓲ ꓙꓲ ꓙꓳˍ ꓕꓯ ꓡꓰ ꓥꓳ ꓐꓯ ꓕꓽ ꓬꓲ ꓪꓴꓸ ꓕꓲ ꓜꓽ ꓟ ꓗꓪ ꓖꓶ ꓣꓳ ꓠꓲꓹ ꓡꓱꓻ ꓡꓱ ꓢꓲ ꓒꓽ ꓟꓲꓽ ꓗꓪ ꓢꓯꓼ ꓕꓴ ꓡꓯ ꓠꓬꓲ ꓜꓽ ꓕꓲ ꓜꓽ ꓗꓪ ꓖꓶ ꓢꓲ ꓒꓽ ꓥꓪ ꓐꓱ ꓶ ꓫꓵꓽ ꓙ ꓗꓷ ꓚꓵ ꓚꓵ ꓢꓲ ꓒꓽ ꓫꓵꓻ ꓟ ꓗꓪ ꓐꓰ ꓥꓪ ꓔꓯ ꓚꓰꓹ ꓓꓳ ꓡꓳ ꓫꓵꓽ ꓥꓪ ꓬꓲ ꓜꓽ ꓠꓴ ꓥꓳ꓿ ꓪꓴ-ꓢ ꓜꓽ ꓔꓲ ꓝꓴꓲ ꓟꓽ ꓙꓳ ꓥꓪ ꓐꓱ ꓥꓪ ꓝꓴꓲ ꓐꓱ ꓶ ꓫꓵꓽ ꓙ ꓗꓷ ꓫꓵꓽ ꓥ ꓐꓯˍ ꓟ ꓔꓯ ꓚꓵ ꓢꓲ ꓠꓬꓲ ꓦꓲ ꓓꓳ ꓡ ꓢꓲ ꓓꓵꓽ ꓙꓽ ꓢꓲ ꓠꓬꓲ ꓢꓲ ꓒꓽ ꓘꓶꓽ ꓫꓵꓽ ꓔꓯ ꓠꓬꓲ ꓜꓽ ꓗꓪ ꓣꓳ ꓘꓴ ꓣꓴ ꓟꓴ ꓢ ꓜꓽ ꓕꓲ ꓜꓽ ꓗꓪ ꓟꓲ ꓮꓽ ꓘꓶꓸ ꓣꓳ ꓚꓬ ꓟ ꓢꓲ ꓒꓽ ꓐꓰ ꓕꓲ ꓪꓺꓼ ꓔꓬ ꓪ ꓠꓹ ꓟ ꓠꓽ ꓬꓲˍ ꓟ ꓟꓲꓽ ꓖꓶ ꓐꓷˍ ꓙꓲˍ ꓟ ꓪꓴ-ꓢ ꓜꓽ ꓠꓱ ꓐꓴ ꓦ ꓡꓱ ꓢꓴ ꓐꓴ ꓙꓲˍ ꓟ ꓟꓲꓽ ꓬꓰˍ ꓟ ꓗꓪ ꓐꓰ ꓖꓶ ꓣꓱꓽ ꓜꓲ ꓟꓶ ꓮꓸ ꓓꓲꓽ ꓒꓴˍ ꓟ ꓐꓴ ꓞꓶꓽ ꓒꓴ ꓕꓱ ꓡꓱ ꓮꓸ ꓓꓲꓽ ꓙꓲˍ ꓟ ꓣꓳ ꓖꓪꓽ ꓟꓳꓸ ꓫꓵ ꓕꓱ ꓡꓱ ꓣꓳ ꓔꓯ ꓢꓪꓸ ꓖꓶˍ ꓐꓷˍ꓿ ꓮ ꓠꓯꓹ ꓮꓸ ꓓꓲꓽ ꓘꓹ ꓛꓬ ꓕꓱ ꓟ ꓗꓪ ꓮ ꓣꓳ ꓜꓽ ꓜꓽ ꓟꓶ ꓝꓴˍ ꓟ ꓑꓯꓽ ꓗꓪ ꓣꓳ ꓓꓴꓽ ꓙꓰ ꓪ ꓠꓹ ꓟ ꓮ ꓟꓶ ꓣꓳ ꓙꓽ ꓖꓶ ꓔꓬ ꓫꓵꓽ ꓥꓳ꓿ ꓣꓳ ꓙꓽ ꓖꓶ ꓔꓬ ꓫꓵꓽ ꓥꓳ꓿ ꓣꓳ ꓮꓽ ꓘꓶꓸ ꓙꓽ ꓖꓶ ꓡꓯ ꓥ꓿ ꓮꓽ ꓘꓶꓸ ꓢꓯꓼ ꓕꓴ ꓡꓯ ꓢꓲ ꓒꓽ ꓟ ꓡ ꓕ ꓑꓳꓸ ꓢꓯꓼ ꓕꓴ ꓠꓹ ꓔ ꓥ꓿ ꓮ ꓟꓶ ꓙꓽ ꓖꓶ ꓝꓲˍ ꓥ꓿ ꓮ ꓟꓶ ꓠꓬ ꓕꓱ ꓕꓲ ꓝꓲꓸ ꓠꓬ ꓙꓽ ꓖꓶ ꓝꓲ ꓥꓳ꓿ ꓡꓳꓹ ꓬꓰ ꓕꓯ ꓖꓽ ꓟꓶ ꓟꓶ ꓥ꓿ ꓖꓳ ꓟ ꓑꓶꓸ ꓓꓴ ꓣꓳ ꓕꓱ ꓗꓪ ꓮ ꓣꓳ ꓜꓽ ꓜꓽ ꓟꓶ ꓝꓴˍ ꓟ ꓑꓯꓽ ꓗꓪ ꓜꓽ ꓟꓶ ꓝꓴˍ ꓟ ꓗꓪ ꓣꓳ ꓓꓵꓽ ꓙꓰ ꓪ ꓠꓹ ꓟ ꓣꓳ ꓢꓯꓼ ꓕꓴ ꓡꓯ ꓥ꓿ ꓣꓳ ꓮꓽ ꓘꓶꓸ ꓢꓯꓼ ꓕꓴ ꓡꓯ꓿ ꓮ ꓟꓶ ꓦ ꓗꓪ ꓟꓬꓽ ꓠꓬꓲ ꓢꓯꓼ ꓖꓶ ꓪꓽ ꓖꓶ ꓡꓯꓽ ꓘꓳ ꓢꓲ ꓪꓴ-ꓢ ꓐꓯ ꓘꓶꓽ ꓗꓪ ꓙꓳˍ ꓟ ꓡꓰ ꓐꓰ ꓒꓵꓽ ꓛꓳ ꓢꓲ ꓙꓲˍ ꓟ ꓟꓲꓽ ꓬꓰˍ ꓟ ꓗꓪ ꓪꓽ ꓜꓲ ꓢꓯꓼ ꓕꓴ ꓡꓯ ꓐꓯ ꓓꓴ ꓟ ꓢ ꓜꓽ ꓕꓲ ꓜꓽ ꓢ ꓘꓶꓽ ꓕꓲ ꓘꓶꓽ ꓟ ꓥꓳ꓿ ꓡꓲ ꓘꓶꓽ ꓕꓲ ꓘꓶꓽ ꓡꓲ ꓜꓽ ꓕꓲ ꓜꓽ ꓠꓬ ꓙꓴ ꓠꓯꓹ ꓟ ꓜꓽ ꓓꓴ ꓞꓳ ꓜꓽ ꓐꓱ ꓶ ꓟꓽ ꓥ꓿ ꓕꓱ ꓗꓪ ꓕꓱ ꓡꓱ ꓐꓯˍ ꓕꓱ ꓕꓲ ꓘꓶꓽ ꓔꓯ ꓵˍ ꓕꓯ ꓠꓲꓹ ꓟ ꓞꓲ ꓞꓲ ꓠꓲꓹ ꓟ ꓮꓽ ꓘꓶꓸ ꓙꓲ ꓣꓳ ꓓꓴ ꓙꓴ ꓓꓴ ꓟꓬ ꓐꓲ ꓓꓳ ꓓꓴ ꓕꓱ ꓡꓱ ꓫꓵꓽ ꓕꓲ ꓘꓶꓽ ꓥ ꓐꓷˍ ꓥ꓿ ꓡꓴꓽ ꓘꓹ ꓕꓳ ꓶ 17 ꓕꓱ 37 ꓝꓲꓸ ꓗꓪ ꓠꓽ ꓫꓵꓻ ꓟꓳ ꓮ ꓡꓲ ꓗꓪ ꓓꓻ ꓠꓬ ꓠꓸ ꓙꓱˍ ꓟꓲ ꓖꓳ ꓗꓪ ꓜꓲꓼ ꓡ ꓥꓳ ꓐꓯˍ ꓐꓷˍ꓿ ꓢꓲ ꓒꓽ ꓬꓰ-ꓢꓴ ꓠꓲꓹ ꓡꓰ ꓐꓯ ꓐꓷˍ꓿ ꓥꓪ ꓑꓶꓸ ꓓꓴ ꓡꓲ ꓤ ꓕꓲ ꓤ ꓟ ꓠꓽ ꓮꓸ ꓫꓵ ꓣꓳ ꓐꓱ ꓶ ꓞꓳ ꓤ ꓐꓱ ꓶ ꓟꓽ ꓥ ꓐꓯ ꓕꓽ ꓮꓸ ꓫꓵ ꓐꓱ ꓶ ꓥ ꓐꓷˍ ꓐꓯ ꓕꓽ ꓠꓬꓲꓸ ꓐꓱ ꓶˍ ꓐꓷˍ꓿ ꓠꓬꓲꓸ ꓐꓱ ꓶ ꓥ ꓟ ꓑꓶꓸ ꓓꓴ ꓠꓲ ꓣꓳ ꓐꓱ ꓶ ꓟꓽ ꓥ꓿ ꓬꓲ ꓪꓴꓸ ꓘꓴ ꓔ ꓟ ꓗꓪ ꓥꓪ ꓬꓲ ꓪꓽ ꓧꓪꓽ ꓠꓲꓹ ꓡꓶꓽ ꓔꓯ ꓓꓰ ꓚꓲ ꓛꓬ ꓐꓱ ꓶˍ ꓓꓰ ꓚꓲ ꓛꓬ ꓠꓲꓹ ꓡꓶꓽ ꓓꓰ ꓛꓳ ꓢꓲ ꓥ ꓮꓸ ꓠꓬꓲ ꓕꓲ ꓝꓲ ꓪꓴꓻ ꓔ ꓥ ꓦ ꓟꓲ ꓪꓴꓻ ꓔ ꓥ ꓙꓽ ꓟꓶ ꓘꓴ ꓔ ꓐꓯ ꓢꓲ ꓘꓴ ꓔ ꓟ ꓗꓪ ꓟꓽ ꓓꓴꓽ ꓙꓰ ꓢꓴ꓾ ꓜꓽ ꓡꓯꓼ ꓐꓯ ꓟ ꓗꓪ ꓟꓽ ꓜꓽ ꓢꓴ꓾ ꓡꓯꓼ ꓐꓯ ꓟ ꓗꓪ ꓟꓽ ꓡ ꓢꓴ꓾ ꓟꓽ ꓓꓴꓽ ꓙꓽ ꓒꓳꓹ ꓡ ꓢꓴ꓾ ꓠꓲꓹ ꓟ ꓩꓴ ꓢꓴ꓾ ꓚꓲ ꓛꓬ ꓐꓱ ꓶ ꓬꓰ ꓢꓴ꓾ ꓧꓪꓽ ꓠꓲꓹ ꓡꓶꓽ ꓣꓱꓽ ꓢꓴ ꓕꓱ ꓕꓲ ꓜꓴꓻ ꓟ ꓠꓬ ꓡꓲ ꓤ ꓕꓲ ꓤ ꓟ ꓗꓪ ꓙꓰ ꓪ ꓥ꓾ ꓡꓲ ꓤ ꓕꓲ ꓤ ꓟ ꓗꓪ ꓓꓴꓽ ꓙꓰ ꓪ ꓐꓷˍ꓿ ꓟꓳꓸ ꓖꓶ ꓓꓴ ꓕꓳ ꓶ 19 ꓕꓱ 17 ꓝꓲꓸ 18 ꓝꓲꓸ꓿ ꓝꓮꓲ ꓠꓬ ꓟꓴꓽ ꓗꓪ ꓝꓲ ꓓꓴ ꓕꓲ ꓣꓳ ꓠꓬ ꓟꓲꓽ ꓟꓲ ꓗꓪ ꓦꓰꓼ ꓞꓹ ꓟ ꓥꓪ ꓟꓶˍ ꓡꓳ꓿ ꓬꓲ ꓠꓬ ꓢꓯꓼ ꓓꓽ ꓟ ꓡꓰ ꓟꓴꓽ ꓪꓴꓽ ꓗꓪ ꓐꓬꓱ ꓔꓬ ꓟ ꓠꓬ ꓮꓽ ꓙꓵ ꓔꓯ ꓘꓴ ꓢꓲ ꓡꓯꓸ꓿ ꓠꓴ ꓪꓽ ꓠꓬ ꓪꓴ-ꓢ ꓟꓶꓽ ꓘꓶꓽ ꓙ ꓫꓪꓸ ꓟ ꓗꓪ ꓜꓲꓼ ꓡ ꓢꓲ ꓪ ꓔꓲ ꓐꓴˍ ꓐꓰ ꓟꓯꓼ ꓢꓲꓽ ꓒ ꓐꓴˍ ꓐꓰ ꓢꓯꓼ ꓙꓳ ꓒ ꓐꓴˍ ꓐꓰ ꓮꓸ ꓟꓴꓽ ꓪˍ ꓐꓰ ꓮꓸ ꓟꓴꓽ ꓜꓶꓽ ꓢꓴˍ ꓐꓰ ꓚꓳ ꓪꓴꓸˍ ꓐꓰ ꓚꓳ ꓑꓸˍ ꓐꓰ ꓞꓳ ꓤ ꓥ ꓕ ꓑꓳꓸ ꓪꓴꓽ ꓪꓴꓽ ꓣꓳ ꓣꓳ ꓟ ꓧꓪꓽ ꓜꓽ ꓡꓯ ꓐꓯˍ ꓡꓳ꓿ ꓕꓱ ꓕꓱ ꓟ ꓠꓽ ꓠꓲ ꓡꓲ ꓤ ꓕꓲ ꓤ ꓟ ꓗꓪ ꓜꓲꓼ ꓡ ꓠꓯꓹ ꓟ ꓪꓴ-ꓢ ꓔꓯ ꓟꓽ ꓦ ꓡꓱ ꓢꓴ꓾ ꓪꓴ-ꓢ ꓠꓲꓹ ꓡꓶꓽ ꓟꓽ ꓛꓳ ꓢꓴ꓾ ꓚꓲ ꓛꓬ ꓠꓲꓹ ꓡꓶꓽ ꓓꓰꓽ ꓛꓳ ꓢꓲ ꓚꓲ ꓛꓬ ꓠꓲꓹ ꓫꓵˍ ꓟ ꓡꓰ ꓬꓰ ꓢꓴ꓾ ꓕꓱ ꓕꓲ ꓜꓴꓻ ꓟ ꓠꓽ ꓠꓲ ꓡꓲ ꓤ ꓕꓲ ꓤ ꓟ ꓗꓪ ꓓꓴꓽ ꓙꓰ ꓪ ꓐꓷ꓿ ꓬꓲ-ꓡꓲ-ꓟꓲ ꓕꓳ ꓶ 46 ꓕꓱ 10 ꓝꓲ꓿ ꓖꓳ ꓕꓲ ꓠꓬꓲ ꓠꓬ ꓟꓴ ꓡꓳ ꓬꓰˍ ꓟ ꓢꓲ ꓒꓽ ꓬꓲ ꓧꓳꓽ ꓧꓪꓽ ꓬꓲ ꓦꓬꓼ ꓠꓬꓲ ꓥꓴ꓾ ꓬꓲ ꓔꓯ ꓔꓳꓹ ꓢꓴ ꓔꓯ ꓪꓽ ꓛꓴꓽ ꓚꓱꓹˍ ꓟ ꓦꓬꓼ ꓠꓬꓲ ꓥꓴ꓿ ꓬꓲ ꓧꓳꓽ ꓧꓪꓽ ꓮ ꓕꓽ ꓪꓴꓸ ꓒꓲꓸ ꓡꓰ ꓬꓲ ꓪꓽ ꓔꓯ ꓜꓽ ꓖꓴ ꓡꓰ ꓝꓲ ꓢꓲ ꓐꓳ ꓡꓰ ꓝꓲˍ ꓥꓳ꓿ ꓬꓲ ꓪꓽ ꓫꓵꓽˍ ꓟꓲ ꓓꓳ ꓐꓳ ꓡꓰˍ ꓥꓳ꓿ ꓟꓴ ꓡꓳꓹ ꓬꓰˍ ꓟ ꓢꓲ ꓒꓽ ꓬꓲ ꓧꓳꓽ ꓧꓪꓽ ꓠꓬ ꓖꓴ ꓪꓴꓸ ꓟꓴꓽ ꓬꓳ-ꓩ-ꓕꓲ-ꓢꓶ ꓠꓯ ꓬꓰ ꓘꓶꓽ ꓗꓪ ꓢꓰꓼ ꓔꓲ ꓓꓴ ꓬꓰˍ ꓥꓳ꓿ ꓕꓯ ꓖꓴ ꓪꓴꓸ ꓟꓴꓽ ꓬꓳ-ꓩ-ꓕꓲ-ꓢꓶ ꓠꓯ ꓬꓰ ꓗꓪ ꓦ ꓟꓲ ꓗꓷ ꓔꓳ ꓟꓶꓽ ꓙꓽ ꓐꓯˍ ꓟ ꓦ ꓟꓲ ꓗꓷ ꓔꓳ ꓖꓳ ꓗꓪ ꓬꓳ-ꓩ-ꓕꓲ-ꓢꓶ ꓠꓯ ꓬꓰ ꓔꓯ ꓟꓴꓽ ꓗꓪ ꓝꓲ ꓓꓴ ꓛꓳ ꓣꓳ ꓕꓲ ꓣꓳ ꓟ ꓡꓳ ꓗꓶꓸ ꓧꓳꓸ ꓩꓴ ꓡ ꓕꓯ ꓠꓯ ꓬꓰ ꓕꓱ ꓟ ꓗꓪ ꓧꓳꓸ ꓢꓲ ꓠꓯ ꓬꓰ ꓕꓱ ꓟ ꓢꓱ ꓡꓰ ꓖꓴ ꓪ ꓙꓳ꓿ ꓬꓳ-ꓩ-ꓕꓲ-ꓢꓶ ꓠꓯ ꓬꓰ ꓟ ꓢꓱ ꓡꓰ ꓙꓳ꓿ ꓢꓱ ꓡꓰ ꓕꓯ ꓧꓶꓸ ꓕꓯ ꓬꓲ ꓪꓽ ꓦ ꓟꓲ ꓗꓷ ꓔꓳ ꓐꓯˍ ꓟ ꓟꓶꓽ ꓙꓽ ꓖꓳ ꓟ ꓗꓪ ꓧꓶꓸ ꓕꓯ ꓖꓶ ꓟ ꓠ ꓠꓹ ꓮꓽ ꓟꓬꓹ ꓢꓲ ꓡꓯꓽ ꓘꓳ ꓐꓷˍ ꓡ ꓞꓳ ꓢꓲ ꓡꓯꓽ ꓘꓳ ꓖꓴ ꓦ ꓟꓲ ꓗꓷ ꓔꓳ ꓐꓯˍ ꓟ ꓟꓲ ꓗꓷ ꓔꓳ ꓖꓶ ꓐꓯˍ ꓙꓳ꓿ ꓦ ꓟꓲ ꓗꓷ ꓔꓳ ꓐꓰ ꓟꓲ ꓗꓷ ꓔꓳ ꓠꓬ ꓪꓽ ꓙꓵꓽ ꓖꓶ ꓙꓳˍ ꓙꓳ꓾ ꓪꓽ ꓓꓲ ꓖꓶ ꓙꓳˍ ꓙꓳ꓿ ꓮꓽ ꓠꓱ ꓕꓯ ꓪ ꓔꓲ ꓪꓽ ꓟꓬꓹ ꓢꓲ ꓡꓯꓽ ꓘꓳ ꓐꓷˍ ꓬꓳ-ꓫꓴ ꓦꓬꓼ ꓠꓬꓲ ꓗꓪ ꓖꓶ ꓢꓲ ꓡꓯꓽ ꓘꓳ ꓐꓷ꓾ ꓐꓯ ꓟꓴ ꓫꓬꓹ ꓒ ꓕꓳ ꓶ ꓗꓪ ꓖꓶ ꓙꓳˍ꓾ ꓬꓳ-ꓫꓴ ꓕꓳ ꓶ ꓗꓪ ꓖꓶ ꓙꓳˍ꓿ ꓬꓲ ꓪꓽ ꓟꓬ ꓢꓲ ꓡꓯ ꓘꓳ ꓪ ꓔꓲ ꓪꓽ ꓟꓬ ꓪꓽ ꓢꓲ ꓡꓯ ꓘꓳ ꓐꓴ ꓪ ꓔꓲ ꓬꓴ-ꓢꓲ-ꓬ ꓖꓶ ꓗꓪ ꓐꓶ ꓜꓯꓼ ꓐꓴ꓿ ꓮꓸ ꓫꓵ ꓑꓶꓸ ꓓꓴ ꓦ ꓟꓲ ꓗꓷ ꓔꓳ ꓐꓯˍ ꓟ ꓠꓬ ꓞꓳ ꓫꓵꓻ ꓪꓽ ꓠꓸ ꓟ ꓦꓬꓼ ꓠꓬꓲ ꓞꓳ ꓫꓵꓻ ꓦꓬꓼ ꓠꓬꓲ ꓦ ꓟꓲ ꓗꓷ ꓔꓳ ꓠꓬ ꓞꓳ ꓫꓵꓻ ꓪꓽ ꓠꓸ ꓪꓴ-ꓢ ꓡꓰ ꓖꓳ ꓗꓪ ꓘꓴ ꓔ ꓟ ꓟꓽ ꓙꓲˍ ꓟ ꓡ ꓞꓳ ꓔꓯ ꓢꓰꓼ ꓠꓹ ꓟ ꓟꓽ ꓙꓲˍ ꓟ ꓡ ꓞꓳ ꓔꓯ ꓖꓳ ꓗꓪ ꓟꓶꓽ ꓬꓰ ꓝꓲ ꓠꓹ ꓟ ꓟꓴ ꓡꓳꓹ ꓠꓬ ꓟ ꓪꓴ-ꓢ ꓬꓲ ꓮꓸ ꓕꓽ ꓔꓯꓹ ꓓꓴꓽ ꓡ ꓢꓲ ꓠꓬꓲ ꓖꓳ ꓗꓪ ꓜꓲꓼ ꓡ ꓟ ꓢꓲ ꓡꓯ ꓘꓳ ꓓꓴ ꓟꓲ ꓠꓯ ꓪ ꓔꓲ ꓐꓴ ꓮꓸ ꓟꓴꓽ ꓜꓶꓽ ꓢꓲ ꓚꓳ ꓑꓸ ꓚꓳ ꓟ ꓪꓽ ꓠꓬꓲ ꓠꓬꓲˍ ꓡꓰ ꓖꓳ ꓗꓪ ꓪꓽ ꓓꓲ ꓟ ꓟꓵꓽ ꓗꓪ ꓢꓲ ꓡꓯ ꓘꓳ ꓡ ꓕꓯ ꓪꓴ-ꓢ ꓠꓬ ꓖꓳ ꓗꓪ ꓟ ꓡ ꓞꓳ ꓮꓽ ꓙꓵ ꓔꓯ ꓢꓰꓼ ꓟꓶ ꓡꓰ ꓝꓲ ꓢꓲ ꓠꓬꓲ ꓬꓲ ꓪꓽ ꓫꓵꓽ ꓠꓬ ꓮ ꓡꓲ ꓗꓹ ꓐꓯˍ ꓟꓲ ꓠꓬꓲꓽ ꓦ ꓗꓲ ꓡꓳ ꓗꓪ ꓛꓲ ꓧꓳꓽ ꓬꓰ ꓐꓯˍ ꓟ ꓬꓲ-ꓢ-ꓬ ꯊꓳ 1 ꓕꓱ 24 ꓝꓲ ꓗꓪ ꓖꓶ ꓡꓳꓸ ꓠꓬꓲ ꓢꓲ ꓓꓴ ꓬꓲ ꓡꓯ꓿ ꓖꓳ ꓡꓱ ꓠꓬꓲ ꓬꓲ-ꓢꓷ-ꓡꓰ ꓐꓴ ꓪꓽ ꓠꓬꓲ ꓢꓴ ꓟꓳꓻ ꓡꓳꓹ ꓬꓰˍ ꓟ ꓢꓲ ꓒꓽ ꓬꓲ ꓧꓳꓽ ꓧꓪ ꓡꓰ ꓥꓪ ꓔꓯ ꓔꓳꓹ ꓢꓴ ꓔꓯ ꓥꓪ ꓠꓲꓹ ꓜꓳ ꓢꓲ ꓥꓪ ꓔꓯ ꓛꓴꓽ ꓙꓳ ꓢꓴ ꓔꓯ ꓥꓪ ꓪꓽ ꓛꓴꓽ ꓝꓱꓹ ꓖꓶˍ ꓥꓳ꓿ ꓕꓯ ꓪꓴ-ꓢ ꓐꓯ ꓘꓶ ꓔꓯ ꓟꓽ ꓙꓵꓽ ꓢꓴ ꓪꓴ-ꓢ ꓠꓲꓹ ꓡꓶꓽ ꓔꓯ ꓟꓽ ꓛꓳꓽ ꓢꓴ ꓬꓲ ꓙꓵꓹ ꓙꓳˍ ꓕꓯ ꓣꓱꓽ ꓛꓰ ꓠꓬ ꓠꓬꓲ ꓙꓳˍ ꓕꓯ ꓬꓲ ꓪꓴꓸ ꓕꓲ ꓜꓽ ꓟ ꓗꓪ ꓡꓬ ꓜꓽ ꓡꓬ ꓓꓳ ꓡꓬ ꓐꓯ ꓕꓯ ꓟꓽ ꓠ ꓠꓹ ꓢꓴ ꓚꓲ ꓛꓬ ꓠꓲꓹ ꓫꓵˍ ꓟ ꓗꓪ ꓙꓰ ꓢꓴ ꓚꓲ ꓛꓬ ꓠꓲꓹ ꓡꓶꓽ ꓛꓳ ꓢꓴ ꓚꓲ ꓛꓬ ꓐꓳ ꓶ ꓔꓯ ꓠꓲꓹ ꓘꓪ ꓫꓵ ꓢꓴ ꓚꓲ ꓛꓬ ꓙꓳˍ ꓟ ꓔꓯ ꓡꓰ ꓖꓼ ꓞꓲ ꓠꓲꓹ ꓘꓪ ꓫꓵ ꓢꓴ ꓪꓴ-ꓢ ꓐꓯ ꓘꓶ ꓔꓯ ꓟꓽ ꓠ ꓡꓳꓸ ꓢꓴ ꓔꓯ ꓪꓴ-ꓢ ꓠꓲ ꓖꓳ ꓗꓪ ꓦ ꓟꓲ ꓗꓷ ꓔꓳ ꓐꓯˍ ꓟ ꓪ ꓔꓲ ꓔ ꓟ ꓗꓪ ꓘꓴ ꓜꓲ ꓡ ꓢꓲ ꓠꓬꓲ ꓖꓳ ꓗꓪ ꓢꓲ ꓡꓯ ꓘꓪ ꓟ ꓪ ꓔꓲ ꓐꓴ ꓮꓽ ꓙꓵ ꓔꓯ ꓘꓴ ꓜꓲ ꓡ꓾ ꓟꓯꓼ ꓙ ꓮꓽ ꓙꓵ ꓔꓯ ꓘꓴ ꓜꓲ ꓡ꓾ ꓚꓳ ꓑꓸ ꓚꓳ ꓟ ꓮꓽ ꓙꓵ ꓔꓯ ꓘꓴ ꓜꓲ ꓡ꓾ ꓮꓽ ꓟꓴ ꓜꓶ ꓢꓴ ꓮꓽ ꓙꓵ ꓔꓯ ꓘꓴ ꓜꓲ ꓡ꓿ ꓖꓳ ꓕꓯ ꓬꓲ ꓪꓴꓸ ꓮꓽ ꓠꓱ ꓟꓽ ꓠꓱ ꓕꓯ ꓖꓶ ꓪ ꓔꓲ ꓐꓴ ꓖꓳ ꓗꓪ ꓟꓬ ꓢꓲ ꓡꓯ ꓘꓳ ꓗꓷ ꓖꓳ ꓡꓯ ꓐꓯˍ ꓟꓲ ꓖꓳ ꓕꓯ ꓢꓰꓽ ꓡ ꓟ ꓠꓬꓲ ꓜꓽ ꓜꓽ ꓮ ꓟꓶ ꓠꓬ ꓬꓳ-ꓩ-ꓕꓲ-ꓢꓶ ꓠꓯ ꓬꓲ ꓟ ꓢꓱ ꓡꓰ ꓟ ꓑꓶꓸ ꓓꓴ ꓟꓴꓽ ꓗꓪ ꓝꓲ ꓓꓴ ꓛꓳ ꓣꓳ ꓕꓲ ꓣꓳ ꓟ ꓬꓲꓻ ꓙꓰ ꓕꓲ ꓟ ꓗꓪ ꓧꓳꓸ ꓖꓶ ꓕꓯ ꓬꓲꓻ ꓙꓰ ꓟ ꓕꓲ ꓟ ꓢꓱ ꓡꓰ ꓟ ꓑꓶꓸ ꓓꓴ ꓐꓶꓽ ꓓꓴ ꓟꓴꓽ ꓗꓪ ꓔꓬ ꓟ ꓪ ꓔꓲ ꓐꓴˍ ꓟꓲ ꓮ ꓟꓴꓽ ꓜꓶꓽ ꓢꓲ ꓡ ꓬꓲ ꓪꓽ ꓠꓬ ꓮ ꓟꓶ ꓠꓽ ꓥ ꓠꓴ ꓟꓯꓼ ꓤ ꓕꓲ ꓟꓬ ꓥ ꓟ ꓑꓶꓸ ꓓꓴ ꓥꓪ ꓠꓴ ꓔꓯ ꓠꓬ ꓮ ꓡꓲ ꓟꓯꓸ ꓧꓪ ꓟꓽ ꓘꓴ ꓪꓴ-ꓢ ꓟꓲ ꓧꓪ ꓟꓽ ꓘꓴ ꓬꓲ ꓪꓽ ꓕꓱ ꓡꓱ ꓓꓴꓽ ꓙꓽ ꓢꓲ ꓪꓽ ꓠꓬꓲ ꓠꓬꓲ ꓘꓶꓽ ꓘꓹ ꓘꓹ ꓕꓱ ꓡꓱ ꓡ ꓕꓱ ꓡꓱ ꓡ ꓕꓯ ꓬꓲ ꓪꓽ ꓛꓳꓽ ꓬꓲ ꓪꓽ ꓢꓲ ꓡꓯꓽ ꓘꓳ ꓖꓶ ꓬꓲ ꓪꓽ ꓫꓴꓸ ꓡꓰ ꓓꓴˍ ꓓꓰ ꓬꓲ ꓪꓽ ꓛꓳꓽ ꓬꓲ ꓪꓽ ꓢꓲ ꓡꓯꓽ ꓘꓳ ꓖꓶ ꓬꓲ ꓪꓽ ꓫꓵꓻ ꓖꓴ ꓡꓰ ꓓꓴˍ ꓓꓰ ꓮ ꓡꓲ ꓗꓷ ꓡꓰꓳ꓿ ꓪꓴ-ꓢ ꓔꓯ ꓮ ꓡꓲ ꓟꓯꓸ ꓧꓪ ꓟꓽ ꓘꓴ ꓪꓴ-ꓢ ꓠꓲ ꓬꓰ ꓡ ꓕꓯ ꓠꓽ ꓮꓽ ꓙꓵ ꓢꓴ ꓖꓳ ꓗꓪ ꓫꓵꓻ ꓖꓴ ꓡꓰ ꓟ ꓑꓶꓸ ꓓꓴ ꓪꓴ-ꓢ ꓪꓽ ꓠꓬꓲˍ ꓟ ꓮꓸ ꓕꓽ ꓓꓳ ꓡ ꓕꓽ ꓠꓽ ꓪꓽ ꓠꓬꓲˍ ꓟ ꓪꓴ-ꓢ ꓔꓯ ꓟꓽ ꓒꓵꓽ ꓢꓴ ꓔꓯ ꓪꓴ-ꓢ ꓠꓲ ꓪꓽ ꓛꓴꓽ ꓝꓱꓹ ꓖꓶ ꓡ ꓕꓯ ꓠꓽ ꓞꓳ ꓤ ꓮꓽ ꓟꓬꓹ ꓦꓰꓼ ꓔ ꓟꓽ ꓘꓴ ꓮꓽ ꓟꓬꓹ ꓦꓰꓼ ꓔ ꓟꓽ ꓘꓴ ꓖꓳ ꓟ ꓑꓶꓸ ꓓꓴ ꓠꓲ ꓮ ꓟꓶ ꓦꓬꓼ ꓠꓬꓲ ꓙꓳˍ ꓕꓯ ꓣꓳ ꓪꓴ-ꓢ ꓤ ꓠꓱ ꓐꓴ ꓪꓴ-ꓢ ꓟꓶꓽ ꓘꓶꓽ ꓤ ꓬꓲ ꓪꓴꓸ ꓕꓲ ꓤ ꓗꓪ ꓣꓱꓽ ꓛꓰ ꓦꓬꓼ ꓠꓬꓲ ꓙꓳˍ ꓕꓯ ꓠꓲꓹ ꓞ ꓜꓲꓼ ꓡ ꓢꓲ ꓠꓬꓲ ꓠꓲꓹ ꓞ ꓓꓴꓽ ꓙꓽ ꓧꓪꓸ ꓛꓲ ꓡ ꓢꓲ ꓒꓴˍ ꓟ ꓝꓲꓸ ꓗꓪ ꓠꓲꓹ ꓞ ꓑ ꓙꓽ ꓢꓲ ꓠꓬꓲ ꓬꓲ ꓒꓴꓽ ꓟꓽ ꓧꓪ ꓧꓪ ꓡꓯ ꓐꓯˍ ꓟ ꓔꓯ ꓣꓳ ꓓꓵ ꓠꓲꓹ ꓟ ꓠꓸ ꓑꓳ ꓔ ꓔ ꓟꓳꓸ ꓞꓹ ꓢꓲ ꓠꓬꓲ ꓠꓲꓹ ꓞ ꓧꓪꓸ ꓛꓲ ꓡꓯ꓿ ꓮ ꓟꓶ ꓟꓽ ꓓꓴꓽ ꓙꓽ ꓒꓳꓹ ꓬꓲꓼ ꓡ ꓢꓴ ꓟꓽ ꓦ ꓡꓱ ꓢꓴ ꓖꓶ ꓦ ꓡꓱ ꓡꓯ꓿ ꓖꓳ ꓕꓲ ꓙꓵꓹ ꓗꓪ ꓦ ꓟꓲ ꓗꓷ ꓔꓳ ꓟꓶ ꓙꓽ ꓟ ꓗꓪ ꓫꓸ ꓙꓵ ꓟꓶ ꓙꓽ ꓟ ꓗꓪ ꓢꓲꓽ ꓓꓳ ꓮꓸ ꓟꓴꓽ ꓘꓳꓼ ꓓꓻ ꓗꓪ ꓛꓲ 200 ꓗꓲ ꓡꓳ ꓗꓪ ꓛꓲ ꓠꓯ ꓬꓲ ꓡꓰ ꓬꓲ ꓬꓰ ꓟ ꓗꓪ ꓟꓽ ꓓꓴꓽ ꓙꓰ ꓠꓽ ꓟ ꓖꓳ ꓗꓪ ꓣꓳ ꓟꓽ ꓔ ꓪ ꓠꓽ ꓟ ꓣꓳ ꓪꓴ-ꓢ ꓕꓲ ꓘꓶꓸ ꓪ ꓠꓬꓲˍ ꓟ ꓔꓯ ꓠꓬꓲꓸ ꓟꓲ ꓣꓳ ꓡꓯꓼ ꓣꓱꓽ ꓕꓲ ꓬꓰ ꓡꓯ꓿ ꓣꓳ ꓪꓴ-ꓢ ꓔꓯ ꓠꓲꓹ ꓞ ꓪꓽ ꓪꓴꓽ ꓘꓳ ꓡꓯ꓿ ꓟꓽ ꓥ ꓠꓬꓲ ꓖꓳ ꓗꓪ ꓐ ꓙꓰ ꓡ ꓥꓳ꓿ ꓖꓳ ꓗꓪ ꓟꓽ ꓐ ꓙꓰ ꓠꓽ ꓟ ꓣꓳ ꓠꓬ ꓠꓲꓹ ꓞ ꓢꓲ ꓒꓽ ꓠꓯꓸꓼ ꓗꓪ ꓓꓵꓽ ꓙ ꓧꓪꓸ ꓛꓲ ꓡ ꓢꓲ ꓢꓲ ꓒꓽ ꓦꓶꓻ ꓠꓲꓹ ꓟꓶꓽ ꓘꓶꓽ ꓙ ꓡꓲ ꓙꓽ ꓟ ꓗꓪ ꓣꓳ ꓟꓽ ꓓꓴꓽ ꓙꓰ ꓠꓽ ꓟ ꓣꓳ ꓢꓯꓼ ꓕꓵꓼ ꓡꓯ ꓥ꓿ ꓡꓲ ꓙꓽ ꓕꓲ ꓙꓽ ꓗꓪ ꓟꓽ ꓓꓴꓽ ꓙꓰ ꓠꓽ ꓟ ꓟꓴ ꓖꓪ ꓕꓳ ꓶ 2 ꓕꓱ 12 ꓝꓲ ꓛꓳꓽ ꓢꓲ ꓓꓴ ꓬꓲ ꓡꓯ꓿ ꓮ ꓐꓲ ꓔꓯ ꓠꓽ ꓡꓳ ꓟꓽ ꓥ ꓠꓬ ꓬꓲ ꓦꓶꓻ ꓠꓲꓹ ꓐꓬ ꓔꓴ ꓡ ꓢꓲ ꓠꓴ ꓪꓽ ꓠꓽ ꓠꓲꓹ ꓞ ꓟꓶꓽ ꓬꓰ ꓥꓳ꓿ ꓬꓲ ꓠꓯꓸꓼ ꓗꓪ ꓑꓬ ꓠꓬꓹ ꓖꓴ ꓬꓰ ꓢꓴ ꓮꓽ ꓙꓵ ꓠꓬ ꓶꓼ ꓙꓳ ꓫꓵꓸ ꓙꓳˍ ꓡꓳ꓿ ꓠꓬꓲꓸ ꓟꓲ ꓣꓳ ꓠꓽ ꓢꓲ ꓒꓽ ꓦꓶꓻ ꓠꓲꓹ ꓜꓽ ꓓꓽ ꓟ ꓡꓲ ꓜꓽ ꓗꓪ ꓟꓽ ꓓꓴꓽ ꓙꓰ ꓠꓽ ꓟ ꓬꓲ ꓙꓵꓹ ꓙꓳˍ ꓕꓯ ꓡꓰ ꓪꓴ-ꓢ ꓠꓲꓹ ꓡꓶꓽ ꓔꓯ ꓛꓳ ꓢꓲ ꓢꓲ ꓒꓽ ꓬꓰ-ꓢꓴ ꓔꓯ ꓠꓲꓹ ꓞ ꓘꓴ ꓣꓴ ꓢꓲ ꓠꓬꓲ ꓬꓲ ꓠꓯꓸꓼ ꓗꓪ ꓫꓸ ꓑꓬ ꓖꓴ ꓬꓲ ꓡꓯ꓿ ꓬꓲ ꓠꓯꓸꓼ ꓗꓪ ꓫꓸ ꓑꓬ ꓖꓴ ꓟꓽ ꓬꓲ ꓬꓲ ꓔꓯ ꓟꓽ ꓦ ꓡꓱˍ ꓕꓯ ꓠꓽ ꓟꓶꓽ ꓬꓰ ꓡ ꓥꓳ꓿ ꓮ ꓡꓲ ꓖꓶ ꓦꓰꓼ ꓞꓹ ꓟꓽ ꓘꓴ꓿ ꓢꓲ ꓒꓽ ꓦꓶꓻ ꓠꓲꓹ ꓠꓯꓸꓼ ꓗꓪ ꓟꓶꓽ ꓬꓰ ꓥꓳ꓿ ꓢꓲ ꓒꓽ ꓦꓶꓻ ꓠꓲꓹ ꓠꓯꓸꓼ ꓗꓪ ꓦꓰꓼ ꓞꓹ ꓘꓴ ꓠꓽ ꓟ ꓬꓲ ꓔꓯ ꓫꓸ ꓑꓬ ꓖꓴ ꓬꓰˍ ꓠꓬ ꓶꓼ ꓙꓳ ꓫꓵꓸ ꓙꓳˍ ꓡꓳ꓿ ꓬꓲ ꓙꓵꓹ ꓙꓳˍ ꓕꓯ ꓢꓲ ꓒꓽ ꓠꓯꓸꓼ ꓗꓪ ꓮꓸ ꓟꓲꓸ ꓬꓲ ꓡꓯ ꓐꓰ ꓣꓳ ꓔꓯ ꓕꓱ ꓡꓱ ꓐꓯ ꓖꓶ ꓔ ꓐꓷ꓿ ꓮꓸ ꓓꓲꓽ ꓠꓲꓹ ꓗꓪ ꓫꓵꓻ ꓓꓴ ꓥꓳ ꓥ꓿ ꓪꓴ-ꓢ ꓦꓶꓻ ꓠꓲꓹ ꓜꓽ ꓓꓽ ꓟ ꓠꓯꓸꓼ ꓗꓪ ꓣꓳ ꓟꓽ ꓓꓴꓽ ꓙꓰ ꓠꓽ ꓟ ꓠꓲ ꓣꓳ ꓮꓽ ꓘꓶꓸ ꓠꓲꓹ ꓞ ꓬꓲ ꓙꓵꓹ ꓙꓳˍ ꓕꓯ ꓢꓲ ꓒꓽ ꓔꓯ ꓓꓵꓽ ꓙ ꓡꓰ ꓡꓯ ꓐꓰ ꓠꓲ ꓬꓲ ꓠꓬꓲꓸ ꓢꓯꓼ ꓖꓶ ꓠꓲꓹ ꓫꓸ ꓥ꓿ ꓝꓮꓲ ꓕꓲ ꓝꓲꓸ ꓟꓳꓸ ꓖꓶ ꓓꓴ ꓕꓳ ꓶ 16 ꓕꓱ 12 ꓝꓲꓸ ꓟꓴꓽ ꓗꓪ ꓝꓲ ꓓꓴ ꓛꓳꓼ ꓣꓳ ꓕꓲ ꓣꓳ ꓟ ꓬꓲ ꓡꓴ ꓗꓶꓸ ꓠꓬ ꓬꓴ-ꓩ-ꓕꓲ-ꓢꓶ ꓠꓯ ꓬꓲ ꓓꓽ ꓟ ꓗꓪ ꓧꓳꓹ ꓩꓴ ꓗꓷˍ ꓠꓬ ꓐꓶꓽ ꓓꓳ ꓗꓪ ꓐꓰ ꓡꓻˍ ꓟ ꓪ ꓔꓲ ꓐꓴ ꓙ ꓖꓴ ꓙꓽ ꓖꓶ ꓠꓹ ꓟ ꓬꓲꓻ ꓙꓬ ꓢꓱ ꓡꓰˍ ꓟ ꓥꓳ ꓕꓯ ꓧꓶꓸ ꓕꓯ ꓠꓬ ꓐꓶꓽ ꓓꓳ ꓗꓪ ꓐꓰ ꓟꓽ ꓡ꓿ ꓮ ꓟꓶ ꓠꓬ ꓠꓯ ꓬꓲ ꓕꓲ ꓟ ꓢꓱ ꓡꓰ ꓟ ꓑꓶꓸ ꓓꓴ ꓬꓴ-ꓩ-ꓕꓲ-ꓢꓶ ꓠꓯ ꓬꓲ ꓕꓲ ꓟ ꓢꓱ ꓡꓰ ꓟ ꓑꓶꓸ ꓓꓴ ꓠꓲ ꓐꓶꓽ ꓓꓳ ꓗꓪ ꓐꓰ ꓧꓶꓸ ꓕꓯ ꓟꓽ ꓡ ꓢꓴ ꓖ ꓙꓲ ꓕꓱ ꓡꓱ ꓡ ꓢꓲ ꓠꓬꓲ ꓪꓴ-ꓢ ꓦꓶꓻ ꓠꓲꓹ ꓜꓽ ꓓꓽ ꓟ ꓡꓲ ꓤ ꓞꓳ ꓤ ꓫꓵˍ ꓟ ꓞꓳ ꓫꓵꓻ ꓪꓽ ꓠꓹ ꓟ ꓙꓴ ꓓꓴ ꓠꓲꓹ ꓟ ꓫꓸ ꓓꓴ ꓐꓶꓽ ꓓꓳ ꓗꓪ ꓐꓰ ꓡꓻ ꓟ ꓪ ꓔꓲ ꓐꓴ ꓠꓽ ꓣꓳ ꓒ ꓕꓲ ꓢꓲ ꓠꓯ ꓬꓲ ꓢꓱ ꓡꓱ ꓫꓬ ꓠꓲ ꓠꓲ ꓞꓹ ꓢꓰꓽ ꓢꓲ ꓠꓲ ꓢꓰꓽ ꓟꓶ ꓡꓰ ꓕꓯ ꓥꓪ ꓠꓴ ꓠꓬꓲ ꓗꓹ ꓛꓲ ꓛꓬ ꓬꓲ ꓡ ꓥꓳ꓿ ꓬꓲ ꓙꓬ ꓥꓪ ꓥꓪ ꓠꓴ ꓦꓲ ꓗꓪ ꓬꓲ ꓙꓲ ꓓꓴ ꓪ ꓥꓳ ꓐꓯ ꓢꓲ ꓘꓶꓽ ꓘꓹ ꓘꓹ ꓡꓳ ꓫꓵ꓿ ꓬꓲ ꓙꓬ ꓥꓳ ꓬꓲ ꓙꓲ ꓪ ꓥꓳ ꓓꓴ ꓙ ꓬꓲ ꓙꓲ ꓟꓽ ꓪ꓿ ꓮ ꓠꓴ ꓬꓲ-ꓢꓷ-ꓡꓰ ꓐꓴ ꓮ ꓡꓲ ꓗꓷ ꓡꓰꓳ꓿ ꓩ ꓣꓳ ꓪ ꓔꓲ ꓘꓷ ꓠꓽ ꓟꓴ ꓗꓪ ꓐꓰ ꓬꓲ ꓙꓲ ꓟꓴ ꓗꓪ ꓩꓴ ꓗꓷ ꓡ ꓕꓽ ꓠꓯ ꓬꓲ ꓟ ꓡꓰ ꓗꓷ ꓡꓰꓳ꓿ ꓠꓬꓲ ꓐꓶ ꓦ ꓡꓰ ꓢꓲ ꓠꓬꓲ ꓟꓲ ꓩꓴ ꓗꓪ ꓙ ꓖꓴ ꓫꓱ ꓬꓰ ꓟ ꓡꓰ ꓐꓰ ꓫꓱ ꓖꓰ ꓕꓯ ꓛꓴꓽ ꓙꓳ ꓢꓴ ꓐꓶ ꓩ ꓣꓳ ꓪ ꓔꓲ ꓟꓯꓼ ꓤ ꓐꓴ ꓜꓲ ꓡ ꓕꓯ ꓬꓲ ꓪꓽ ꓔꓯ ꓮ ꓙꓰ ꓠꓲ ꓟꓶ ꓢꓰꓽ ꓚ ꓖꓳ ꓟ ꓡꓰ ꓐꓰ ꓮ ꓟꓶ ꓢꓲ ꓒ ꓪꓴ-ꓢ ꓦꓶ ꓠꓲꓹ ꓙ ꓦꓶ ꓠꓲꓹ ꓙ ꓡꓲ ꓙ ꓕꓲ ꓙ ꓟ ꓟꓶ ꓘꓶ ꓙ ꓡꓲ ꓙ ꓟ ꓗꓪ ꓟꓲ ꓪꓴ-ꓢ ꓚꓴ ꓬꓲ ꓕꓱ ꓡꓱ ꓙꓳ꓿ ꓬꓳ ꓩ ꓕꓲ ꓢꓶ ꓠꓯ ꓬꓲ ꓕꓱ ꓘꓶꓻ ꓛꓲ ꓪꓴꓽ ꓟ ꓕꓲ ꓟ ꓫꓱꓸ ꓟ ꓐꓯ ꓫꓱꓸ ꓟ ꓕꓱ ꓬꓳ ꓩ ꓕꓲ ꓢꓶ ꓠꓯ ꓬꓲ ꓫꓱꓸ ꓟ 1780 ꓗꓲ ꓡꓳ 80 ꓕꓶꓻ ꓫꓱꓸ ꓙꓳ꓿ ꓬꓳ ꓛꓲ ꓟꓽ ꓗꓪ ꓚꓳ ꓒ ꓔꓯ ꓢꓳꓽ ꓘꓹ ꓗꓪ ꓓꓶ ꓠꓽ 1662 ꓗꓲ ꓡꓳ ꓡꓰ ꓙꓳ ꓐ꓿ ꓕꓱ ꓪꓴꓸ ꓟ ꓓꓰꓽ ꓢ ꓫꓱꓸ ꓠꓴ ꓟ ꓔꓯ ꓪꓴ-ꓢ ꓠꓲ ꓬꓲ ꓐꓯ ꓘꓶꓽ ꓕꓲ ꓘꓶꓽ ꓗꓪ ꓐꓰ ꓢꓱꓽ ꓡꓰ ꓝꓲꓳ ꓠꓬꓲ ꓬꓲ ꓦꓶꓻ ꓠꓲꓹ ꓡꓳ ꓗꓷ ꓧꓳꓸ ꓗꓷ ꓕꓯ ꓢꓱꓽ ꓡꓰꓳ꓿ ꓮꓸ ꓙꓵ ꓕꓲ ꓟ ꓗꓪ ꓖꓬ ꓣꓳ ꓟꓽ ꓢꓷꓸ ꓪꓴ-ꓢ ꓢꓷꓸ꓿ ꓛꓴꓽ ꓙꓳ ꓢꓴ ꓐꓴ ꓬꓲ ꓙꓲ ꓓꓴ ꓥꓪ ꓠꓴ ꓠꓽ ꓠꓲ ꓞꓹ ꓦ ꓟꓲ ꓗꓳ ꓔꓳ ꓟꓶ ꓙ ꓗꓪ ꓥꓪ ꓠꓴ ꓫꓵꓻ ꓠꓲꓹ ꓟꓽ ꓫꓵ꓿ ꓛꓴꓽ ꓙꓳ ꓢꓴ ꓔꓯ ꓥꓪ ꓠꓴ ꓢꓰꓼ ꓢꓲ ꓢꓰꓼ ꓧꓪ ꓡꓰ ꓕꓯ ꓥꓪ ꓠꓴ ꓠꓬ ꓚꓲ ꓛꓬ ꓦꓲ ꓗꓪ ꓬꓲ ꓙꓲ ꓪ ꓥꓳ ꓓꓴꓽ ꓙ ꓕꓯ ꓬꓲ ꓙꓲ ꓟꓽ ꓪ꓿ ꓪꓴ-ꓢ ꓚꓴ ꓬꓲ ꓣꓳ ꓟꓽ ꓢꓷꓸ꓿ ꓮ ꓠꓴ ꓬꓲ-ꓢꓷ-ꓡꓰ ꓐꓴ ꓔꓯ ꓖ ꓢꓰꓼ ꓡ ꓢꓴ ꓔꓶ ꓩ ꓣꓳ ꓟꓯꓼ ꓤ ꓖꓶ ꓟꓽ ꓬꓲ ꓛꓬ ꓮꓸ ꓙꓵ ꓘꓪ ꓕꓲ ꓫꓬ ꓥꓳ ꓡꓰ ꓪꓴꓽ ꓟꓽ ꓑꓶꓸ ꓓꓴ ꓣꓳ ꓧꓪ ꓛꓲ ꓓꓴ ꓙꓳ꓿ ꓪꓴ-ꓢ ꓦꓶꓻ ꓠꓲꓹ ꓓꓽ ꓟ ꓪꓴ-ꓢ ꓠꓲ ꓪꓽ ꓛꓴꓽ ꓚꓱꓹ ꓟ ꓬꓲ ꓠꓲꓹ ꓠꓶꓽ ꓔꓯ ꓟꓽ ꓛꓳ ꓢꓴ ꓔꓯ ꓬꓲ ꓪꓽ ꓛꓴꓽ ꓚꓱꓹ ꓔꓯ ꓟꓽ ꓗꓳꓸ ꓙꓰ ꓝꓲ ꓟꓽ ꓫꓵ ꓟꓽ ꓩꓴ ꓕꓲ ꓣꓳ ꓡꓰ ꓟꓽ ꓡꓲ ꓬꓲ ꓙꓰ ꓝꓲ ꓙꓳ꓿ ꓖꓳ ꓟ ꓑꓶꓸ ꓓꓴ ꓣꓳ ꓬꓲ ꓙꓲ ꓙꓳ ꓕꓯ ꓠꓲꓹ ꓞ ꓣꓳ ꓕꓲ ꓗꓪ ꓟꓽ ꓐ ꓙꓰ ꓠꓹ ꓟ ꓣꓳ ꓠꓬ ꓪꓴ-ꓢ ꓠꓲꓹ ꓡꓶꓽ ꓔꓯ ꓛꓳ ꓢꓲ ꓠꓬꓲ ꓪꓴ-ꓢ ꓦꓶꓻ ꓠꓲꓹ ꓟꓶꓽ ꓘꓶꓽ ꓙ ꓗꓪ ꓟꓽ ꓓꓴꓽ ꓙꓰ ꓠꓹ ꓟ ꓣꓳ ꓢꓯꓼ ꓕꓴ ꓡꓯ꓿ ꓦ ꓟꓲ ꓗꓷ ꓔꓳ ꓟꓶꓽ ꓙ ꓗꓪ 200 ꓗꓲ ꓡꓳ ꓢꓲꓽ ꓙꓳ ꓙꓳ ꓮ ꓬꓲ ꓙꓰ ꓡꓳ ꓡꓰ ꓗꓷ ꓡꓰ ꓐꓯ ꓟ ꓗꓪ ꓟꓽ ꓓꓴꓽ ꓙꓰ ꓠꓹ ꓟ ꓣꓳ ꓠꓬ ꓢꓯꓼ ꓕꓴ ꓡꓯ꓿ ꓟꓽ ꓥ ꓠꓬ ꓣꓳ ꓖꓶ ꓖꓳ ꓗꓪ ꓐ ꓬꓲ ꓡ ꓟꓽ ꓢꓷ ꓥ꓿ ꓖꓳ ꓗꓪ ꓟꓽ ꓐ ꓙꓰ ꓠꓹ ꓟ ꓣꓳ ꓕꓲ ꓣꓳ ꓡꓰ ꓕꓲ ꓣꓳ ꓠꓬ ꓬꓲ ꓙꓲ ꓙꓳ ꓕꓯ ꓢꓲ ꓒ ꓟꓶ ꓘꓶ ꓤ ꓬꓲ ꓪꓴꓸ ꓕꓲ ꓤ ꓟ ꓗꓪ ꓤ ꓟꓶ ꓝꓲ ꓡꓯ꓾ ꓠꓬꓲ ꓤ ꓕꓲ ꓤ ꓟ ꓗꓪ ꓤ ꓟꓶ ꓝꓲ ꓡꓯ꓾ ꓢ ꓤ ꓕꓲ ꓤ ꓟ ꓗꓪ ꓢꓲ ꓒ ꓐꓲ ꓕꓲ ꓪꓺꓼ ꓗꓹ ꓛꓲ ꓟ ꓗꓪ ꓣꓳ ꓓꓴꓽ ꓙꓰ ꓪ ꓠꓹ ꓟ ꓬꓲ ꓙꓲ ꓙꓳ ꓕꓯ ꓣꓱꓽ ꓛꓰ ꓦꓬꓼ ꓠꓬꓲ ꓙꓳ ꓕꓯ ꓙꓲ ꓟ ꓟꓲ ꓬꓲ ꓢꓲ ꓒ ꓠꓲꓹ ꓡꓶꓽ ꓛꓳ ꓔꓱꓹ ꓚꓵ ꓙꓲ ꓫꓬ ꓟ ꓠꓯꓸꓼ ꓗꓪ ꓞꓳ ꓙꓳ ꓡꓯ ꓐꓯ ꓓꓴ ꓟ ꓣꓳ ꓓꓴ ꓓꓴ ꓤ ꓕꓲ ꓖ ꓕꓲ ꓘꓶꓽ ꓥ꓿ ꓓꓳ ꓔꓲ ꓓꓳ ꓡꓰ ꓢꓳ ꓗꓷ ꓟ ꓕꓲ ꓟ ꓥꓳ ꓥ꓿ ꓣꓳ ꓢꓳ ꓗꓷ ꓟ ꓔꓯ ꓣꓳ ꓕꓽ ꓟꓲ ꓡꓰ ꓝꓲ ꓬꓲ ꓪꓴꓸ ꓕꓲ ꓘꓶꓽ ꓗꓪ ꓣꓳ ꓢꓲ ꓒꓽ ꓟꓶꓽ ꓘꓶꓽ ꓙ ꓣꓱꓽ ꓛꓰ ꓘꓹ ꓘꓶꓽ ꓒꓴ ꓞꓹ ꓟ ꓙ ꓣꓱꓽ ꓛꓰ ꓦꓬꓼ ꓠꓬꓲ ꓙꓳˍ ꓕꓯ ꓡꓯꓼ ꓐꓯ ꓕꓽ ꓡ ꓟ ꓬꓲ ꓪꓴꓸ ꓕꓲ ꓙ ꓡꓯꓼ ꓬꓲ ꓙꓲ ꓙꓳˍ ꓕꓯ ꓠꓲꓹ ꓞ ꓡꓯꓼ ꓖꓼ ꓟꓽ ꓟꓶ ꓡꓳ꓿ ꓠꓲꓹ ꓞ ꓡꓯꓼ ꓐꓯ ꓓꓴ ꓬꓲ ꓪꓴꓸ ꓕꓲ ꓙ ꓥꓳ꓿ ꓠꓬꓲ ꓙ ꓕꓲ ꓙ ꓢꓲ ꓒꓽ ꓘꓶꓽ ꓫꓵꓽ ꓙ ꓢꓲ ꓒꓽ ꓘꓶꓽ ꓫꓵꓽ ꓔꓯ ꓟꓲ ꓢꓲ ꓒꓽ ꓥꓪ ꓐꓱ ꓶ ꓫꓵꓽ ꓙ ꓗꓷꓳ꓾ ꓪꓴ-ꓢ ꓙ ꓔꓲ ꓥꓪ ꓝꓴꓲ ꓐꓱ ꓶ ꓫꓵꓽ ꓙ ꓗꓷꓳ꓿ ꓢꓲ ꓒꓽ ꓔꓯ ꓙꓴ ꓒꓴꓽ ꓠ ꓗꓹ ꓢꓲ ꓒꓽ ꓠꓲꓹ ꓡꓶꓽ ꓔꓯ ꓛꓳ ꓪꓴ-ꓢ ꓔꓯ ꓕꓶꓻ ꓕꓶꓻ ꓠꓲꓹ ꓟ ꓚꓰꓼ ꓗꓪ ꓐꓰ ꓥꓪ ꓐꓱ ꓶ ꓫꓵꓽ ꓙ ꓢꓴ ꓢꓲ ꓒꓽ ꓘꓶꓽ ꓫꓵꓽ ꓐꓯ ꓢꓲ ꓠꓲ ꓘꓴ ꓒꓴꓽ ꓒ ꓡꓰ ꓙ ꓠ ꓔ ꓟꓽ ꓒꓴꓽ ꓒ ꓙ ꓟꓽ ꓓ ꓟꓽ ꓒꓴꓽ ꓒ ꓙ ꓠꓬ ꓝꓴꓲ ꓙ ꓓꓳ ꓢꓲ ꓫꓵꓻ ꓡ ꓥ꓿ ꓢ ꓘꓶꓽ ꓕꓲ ꓘꓶꓽ ꓢ ꓙ ꓕꓲ ꓙ ꓢꓲ ꓒꓽ ꓬꓰ-ꓢꓴ ꓚꓵ ꓚꓵ ꓬꓲ ꓔꓯ ꓦ ꓡꓱ ꓠꓲꓹ ꓟ ꓚꓰꓼ ꓗꓪ ꓐꓰ ꓕꓲ ꓙ ꓠꓲꓹ ꓕꓲ ꓶꓻ ꓟꓬ ꓚꓵ ꓠꓲꓹ ꓟ ꓚꓰꓼ ꓗꓪ ꓪꓴ-ꓢ ꓔꓯ ꓔꓬ ꓝꓲ ꓢꓴ ꓢꓲ ꓒꓽ ꓔꓯ ꓔꓬ ꓝꓲ ꓢꓴ ꓠꓽ ꓢꓲ ꓒꓽ ꓐꓰ ꓕꓲ ꓪꓺꓼ ꓔꓬ ꓪ ꓥꓳ꓿ ꓮ ꓠꓬꓲ ꓗ ꓛꓬ ꓮ ꓣꓳ ꓤ ꓤ ꓟꓶ ꓚ ꓟ ꓑꓯ ꓗꓪ ꓣꓳ ꓔꓬ ꓪ ꓥꓳ꓿ ꓔꓬ ꓪ ꓠꓽ ꓟ ꓠꓲꓹ ꓞ ꓠꓬꓲ ꓤ ꓕꓲ ꓤ ꓗꓪ ꓕꓲ ꓤ ꓕꓲ ꓤ ꓗꓪ ꓠꓬꓲ ꓤ ꓢ ꓤ ꓕꓲ ꓟ ꓗꓪ ꓔꓬ ꓪ ꓠꓽ ꓟ ꓣꓳ ꓮ ꓘꓶ ꓢꓯꓼ ꓕꓴ ꓡꓯ ꓟꓽ ꓢꓯꓼ ꓕꓴ ꓦ ꓦ ꓥ ꓦ ꓡꓱ ꓢꓴ ꓕꓲ ꓣꓳ ꓟꓯꓼ ꓢꓲ ꓟꓷꓽ ꓠꓷꓹ ꓗꓴꓸ ꓙꓲ ꓡꓰ ꓓꓰ ꓢꓲ ꓒꓽ ꓤ ꓟꓶ ꓚ ꓟ ꓑꓯ ꓗꓪ ꓓꓴꓽ ꓙꓰ ꓟꓽ ꓪ꓿ ꓓꓴꓽ ꓙꓰ ꓪ ꓠꓽ ꓟ ꓮ ꓟꓶ ꓙꓲˍ ꓟ ꓟꓲ ꓬꓰ ꓡꓯ꓿ ꓮ ꓟꓶ ꓢꓲꓽ ꓢꓲꓽ ꓫꓬ ꓫꓬ ꓞꓳ ꓙꓳ ꓢꓲ ꓪꓴ-ꓢ ꓔꓱꓹ ꓚꓵˍ ꓟ ꓠꓯꓸꓼ ꓗꓪ ꓢꓯꓸ ꓔꓬ ꓡꓯ꓿ ꓢ ꓤ ꓕꓲ ꓤ ꓗꓪ ꓓꓵꓽ ꓟꓶ ꓠꓽ ꓟ ꓮꓽ ꓘꓶꓸ ꓢꓯꓼ ꓕꓴ ꓡꓯ꓿ ꓡꓲ ꓤ ꓕꓲ ꓤ ꓟ ꓣꓳ ꓐꓱ ꓶ ꓟ ꓥ꓿ ꓪꓴ-ꓢ ꓠꓲꓹ ꓡꓶꓽ ꓔꓯ ꓟꓽ ꓛꓳ ꓢꓴ ꓟꓽ ꓦ ꓡꓱ ꓢꓴ ꓪꓴ-ꓢ ꓔꓯ ꓒꓳꓹ ꓔꓳ ꓢꓴ ꓪꓴ-ꓢ ꓠꓲꓹ ꓮꓸ ꓟꓲ ꓡꓰˍ ꓟ ꓐꓯ ꓕꓽ ꓟꓽ ꓡ ꓢꓴ ꓕꓱ ꓕꓲ ꓧꓳꓽ ꓟ ꓪꓴ-ꓢ ꓦꓶꓻ ꓠꓲꓹ ꓐꓬ ꓔꓴ ꓡ ꓕꓯ ꓪꓴ-ꓢ ꓠꓲꓹ ꓟ ꓫꓵˍ ꓟ ꓟꓶ ꓫꓵ ꓡꓰꓳ꓿ ꓡꓰˍ ꓐꓯ ꓟ ꓔꓯ ꓟꓽ ꓡ ꓟ ꓑꓶꓸ ꓓꓴ ꓠꓲ ꓕꓱ ꓕꓲ ꓧꓪ ꓠꓲ ꓠꓴ ꓪꓽ ꓔꓯ ꓮ ꓡꓲ ꓥ ꓟꓲ ꓠꓴ ꓪꓽ ꓧꓪ ꓟꓴꓽ ꓗꓴꓸ ꓓꓵ ꓓꓵ ꓟ ꓟꓲ ꓠꓯ ꓗꓪ ꓮꓽ ꓙꓵ ꓟꓴꓽ ꓗꓪ ꓟꓲ ꓠꓯ ꓗꓪ ꓙꓳˍ ꓟ ꓮꓽ ꓙꓵ ꓢꓯꓸ ꓫꓵꓽ ꓜꓴ ꓓꓽ ꓟ ꓡꓰ ꓠꓴ ꓪꓽ ꓧꓪ ꓔꓯ ꓜꓽ ꓚ ꓥꓳ꓿ ꓕꓲ ꓣꓳ ꓡꓰ ꓟꓽ ꓡꓲ ꓝꓲ ꓪꓴ-ꓢ ꓦꓶꓻ ꓠꓲꓹ ꓐꓬ ꓔꓴ ꓡ ꓕꓯ ꓮꓽ ꓟ ꓟꓲ ꓡꓲ ꓬꓲ ꓟꓽ ꓐ ꓡ꓾ ꓮꓽ ꓟ ꓡꓰ ꓦꓰꓼ ꓞꓹ ꓟꓽ ꓘꓴ ꓡ꓿ ꓕꓱ ꓟ ꓡꓲ ꓤ ꓕꓲ ꓤ ꓗꓪ ꓣꓳ ꓟꓽ ꓓꓴꓽ ꓙꓰ ꓠꓹ ꓟ ꓣꓳ ꓧꓪ ꓠꓬ ꓠꓬꓹ ꓙꓽ ꓙꓽ ꓓꓴ ꓟꓽ ꓥ꓿ ꓣꓳ ꓧꓪ ꓠꓬ ꓢꓲ ꓒꓽ ꓬꓰ-ꓢꓴ ꓔꓯ ꓔꓲ ꓖꓶ ꓡꓲ ꓖꓶ ꓣꓳ ꓧꓪ ꓣꓳ ꓧꓪ ꓢꓯꓸ ꓔꓬ ꓟ ꓮꓽ ꓙꓵ ꓗꓪ ꓢꓲ ꓒꓽ ꓠꓲꓹ ꓒꓴˍ ꓟ ꓠꓯꓸꓼ ꓗꓪ ꓢꓯꓸ ꓔꓬ ꓢꓲ ꓣꓳ ꓗꓳꓸ ꓓꓵ ꓧꓪ ꓮꓽ ꓙꓵ ꓠꓬ ꓢꓲ ꓒꓽ ꓠꓲꓹ ꓒꓴˍ ꓟ ꓠꓯꓸꓼ ꓗꓪ ꓞꓳ ꓙꓳ ꓢꓲ ꓢꓲ ꓒꓽ ꓠꓲꓹ ꓒꓴ ꓓꓴ ꓔꓲ ꓓꓴ ꓢꓲ ꓣꓳ ꓬꓰ ꓡꓯ꓿ ꓣꓳ ꓧꓪ ꓠꓬꓹ ꓠꓲꓹ ꓜꓽ ꓓꓴ ꓕꓽ ꓗꓷ ꓡꓰ ꓝꓲ ꓡꓯ꓿ ꓜꓴꓻ ꓠꓲꓹ ꓚꓵꓹ ꓧꓪ ꓚꓵꓹ ꓜꓽ ꓓꓴ ꓕꓽ ꓗꓷ ꓡꓰ ꓝꓲ ꓡꓯ꓿ ꓡꓲ ꓤ ꓕꓲ ꓤ ꓟ ꓙꓴ ꓓꓴ ꓓꓽ ꓟ ꓕꓱ ꓟ ꓗꓪ ꓣꓳ ꓟꓽ ꓓꓴꓽ ꓙꓰ ꓠꓹ ꓟ ꓕꓲ ꓤ ꓠꓬꓲ ꓤ ꓢ ꓤ ꓟ ꓠꓯꓸꓼ ꓗꓪ ꓪꓴ-ꓢ ꓟꓲ ꓢꓯꓸ ꓔꓬ ꓟ ꓕꓱ ꓟ ꓦꓬꓼ ꓠꓬꓲ ꓙꓳˍ ꓟ ꓗꓪ ꓮꓽ ꓘꓶꓸ ꓢꓯꓼ ꓕꓴ ꓡꓯ꓿ ꓡꓲ ꓤ ꓕꓲ ꓤ ꓟ ꓬꓲ ꓟꓶ ꓗꓪ ꓒꓬꓱꓼ ꓡꓳ ꓫꓵꓽ ꓥꓳ꓿ ꓢ ꓖꓪ ꓕꓱ ꓡꓱ ꓒꓬꓱꓼ ꓡ ꓥ꓿ ꓢ ꓤ ꓕꓲ ꓤ ꓟ ꓮ ꓟꓶ ꓠꓬꓲ ꓤ ꓟ ꓖꓶ ꓟꓽ ꓒꓬꓱꓼ ꓡ ꓢꓲ ꓕꓲ ꓤ ꓠꓬꓲ ꓤ ꓟ ꓮ ꓟꓶ ꓣꓳ ꓜꓶꓻ ꓗꓪ ꓕꓱ ꓡꓱ ꓣꓳ ꓢꓯꓼ ꓕꓴ ꓔꓬ ꓟ ꓥꓳ ꓥ꓿ ꓠꓬꓲ ꓤ ꓟ ꓔꓯ ꓗꓷ ꓢꓯꓼ ꓕꓵꓼ ꓢꓲ ꓢ ꓙꓽ ꓟ ꓗꓪ ꓢꓲ ꓒ ꓐꓰ ꓕꓲ ꓪꓽ ꓔꓬ ꓠꓹ ꓟ ꓣꓳ ꓢꓯꓼ ꓕꓵꓼ ꓡꓯ꓿ ꓡꓲ ꓤ ꓟ ꓣꓳ ꓐꓱ ꓶ ꓟ ꓥ꓾ ꓣꓳ ꓐꓱ ꓶ ꓟ ꓥ꓿ ꓕꓱ ꓟ ꓗꓪ ꓟꓽ ꓐ ꓙꓰ ꓠꓹ ꓟ ꓣꓳ ꓢꓯꓼ ꓕꓵꓼ ꓡꓯ꓿ ꓢꓲ ꓒ ꓟꓶ ꓘꓶ ꓤ ꓡꓲ ꓤ ꓔꓯ ꓟꓳꓸ ꓕꓱ ꓡꓰ ꓕꓲ ꓖ ꓕꓲ ꓘꓶ ꓢꓳ ꓗꓷ ꓥ꓿ ꓪꓴ-ꓢ ꓐꓯ ꓘꓶ ꓗꓪ ꓙꓳˍ ꓟ ꓔꓯ ꓛꓳ ꓫꓱꓽ ꓙꓰ ꓢꓲ ꓟꓽ ꓙꓳˍ ꓟ ꓔꓯ ꓡꓳ ꓗꓷ ꓢꓲ ꓙꓳˍ ꓟ ꓠꓯꓸꓼ ꓗꓪ ꓠꓲꓹ ꓟ ꓧꓪꓸ ꓛꓲ ꓢꓲ ꓣꓳ ꓡꓯꓼ ꓫꓵ ꓪꓴ-ꓢ ꓐꓯ ꓘꓶ ꓗꓪ ꓒꓵꓽ ꓛꓳ ꓙꓰ ꓐ ꓡ ꓠꓹ ꓟ ꓮꓽ ꓙꓵ ꓢꓴ ꓔꓯ ꓪꓴ-ꓢ ꓢꓲꓽ ꓫꓬ ꓟ ꓦ ꓡꓰ ꓶꓼ ꓤ ꓫꓱꓹ ꓤ ꓙꓽ ꓗꓴ ꓢꓲ ꓠꓲ ꓧꓳꓽ ꓖꓶ ꓝꓲ ꓕꓱ ꓡꓱ ꓒꓬꓱꓼ ꓡ ꓝꓲ꓿ ꓪꓴ-ꓢ ꓐꓯ ꓘꓶ ꓕꓲ ꓗꓪ ꓠꓽ ꓥꓳ ꓥ꓿